ꓮꓽ ꓙꓵ ꓢꓴ ꓔꓯ ꓧꓪ ꓧꓪ꓿ ꓠꓬꓲ ꓠꓬꓲ ꓢꓲ ꓒꓽ ꓢ ꓠꓬꓲ ꓟ ꓟꓶ ꓘꓶ ꓗꓪ ꓣꓳ ꓪꓴ-ꓢ ꓐꓯ ꓘꓶ ꓗꓪ ꓐꓰ ꓙꓻ ꓡꓯꓽ ꓘꓳ ꓢꓲ ꓠꓬꓲ ꓢꓯꓼ ꓖꓶ ꓡꓯꓽ ꓘꓳ ꓠꓲꓹ ꓫꓵˍ ꓟ ꓟꓸ ꓟꓲ ꓠꓬ ꓬꓰ-ꓢꓴ ꓡꓰ ꓙꓳ ꓗ ꓖꓶˍ ꓟ ꓟꓸ ꓟꓲ ꓗꓪ ꓐꓰ ꓪꓴꓸ ꓔꓴ ꓢꓲ ꓠꓬꓲ ꓣꓳ ꓙꓻ ꓡꓯꓽ ꓘꓳ ꓠꓲꓹ ꓫꓵˍ ꓡꓳ꓿ ꓬꓰ-ꓢꓴ ꓡꓰ ꓙꓳ ꓗ ꓖꓶˍ ꓟ ꓟꓸ ꓟꓲ ꓕꓲ ꓟ ꓕꓱ ꓡꓱ ꓐꓯ ꓠꓲꓹ ꓫꓵˍ ꓥ꓿ ꓬꓲ ꓪꓴꓸ ꓕꓲ ꓝꓲꓸ ꓵˍ ꓥꓳ꓿ ꓟ-ꓕꓲ ꓕꓳ 5 ꓕꓱ 22 ꓝꓲꓸ꓿ ꓖꓳ ꓡꓱ ꓥ ꓟꓲ ꓥꓪ ꓠꓴ ꓪꓽ ꓔꓯ ꓐꓯ ꓖꓶˍ ꓠꓬꓲ ꓮꓽ ꓟ ꓥ ꓟꓲ ꓬꓲ ꓬꓲꓼ ꓠꓬꓲ ꓕꓲ ꓣꓳ ꓔꓯ ꓠꓲꓹ ꓟ ꓦꓶ ꓢꓴ ꓠꓬ ꓐꓯ ꓟꓴ ꓘꓶꓽˍ ꓟ ꓟꓽ ꓡꓲ ꓗꓷ꓿ ꓮꓽ ꓟ ꓥ ꓟꓲ ꓬꓲꓼ ꓠꓬꓲ ꓕꓲ ꓣꓳ ꓔꓯ ꓟꓳꓻ ꓟꓽ ꓟꓵ ꓢꓲ ꓠꓴ ꓠꓬ ꓢꓯꓸ ꓔꓬ ꓟꓲ ꓣꓱꓽ ꓬꓯꓼ ꓖꓴ ꓟꓽ ꓙꓳ ꓐꓯ ꓢꓴ ꓠꓬ ꓐꓯ ꓟꓴ ꓜꓲꓼ ꓓꓴ ꓓꓽ ꓟ ꓗꓪ ꓐꓰ ꓡꓲ ꓗꓷ ꓟꓽ ꓓ꓿ ꓮꓽ ꓟ ꓥ ꓟꓲ ꓬꓲꓼ ꓠꓬꓲ ꓕꓲ ꓣꓳ ꓔꓯ ꓑꓱꓽ ꓢꓲ ꓞꓳ ꓟꓶ ꓠꓴ ꓐꓯ ꓢꓴˍ ꓟꓲ ꓛꓬꓽ ꓟꓵꓽ ꓮꓸ ꓔꓳꓸ ꓗꓪ ꓐꓰ ꓡꓲ ꓗꓷ ꓟꓽ ꓓ꓿ ꓢꓲ ꓒꓽ ꓬꓰ-ꓢꓴ ꓙꓲ-ꓢꓴ ꓬꓲ ꓚꓲ ꓛꓬ ꓡꓰ ꓙꓳ ꓗ ꓖꓶˍ ꓟ ꓟꓸ ꓟꓲ ꓗꓪ ꓐꓰ ꓣꓳ ꓧꓪꓸ ꓛꓲ ꓓꓴ ꓖꓴ ꓡꓰ ꓙꓻ ꓡꓯꓽ ꓘꓳ ꓠꓲꓹ ꓫꓵˍ ꓡꓳ꓿ ꓶꓼ ꓓꓳ ꓫꓱꓹ ꓓꓳ ꓡꓲ ꓑꓶ ꓘꓴꓽ ꓠꓯꓸꓼ ꓗꓪ ꓣꓳ ꓡꓳꓸ ꓠꓬ ꓕꓯ ꓢꓲ ꓒꓽ ꓬꓰ-ꓢꓴ ꓙꓲ-ꓢꓴ ꓡꓰ ꓟꓽ ꓛꓲ ꓕꓽ ꓡꓰ ꓟꓽ ꓒꓬꓱꓼ ꓡ ꓕꓯ ꓡꓰ ꓟꓽ ꓗꓷ ꓡꓰ ꓕꓯ ꓡꓰ ꓙꓳ ꓗ ꓖꓶˍ ꓟ ꓐꓯ ꓘꓶ ꓮ ꓟꓬꓹ ꓫꓵꓽ ꓕꓱ ꓡꓱ ꓡꓳꓸ ꓟꓳꓻ ꓓꓻˍ ꓥ꓿ ꓖꓳ ꓠꓬꓲ ꓠꓬꓲꓸ ꓠꓬꓲ ꓣꓳ ꓢꓳ ꓐ ꓡ ꓟ ꓟꓬ ꓛꓲ ꓣꓳ ꓢꓳ ꓙ ꓡꓯꓽ ꓘꓳ ꓙꓰˍ ꓥꓳ꓿ ꓖꓳ ꓟ ꓑꓶꓸ ꓓꓴ ꓠꓬꓲ ꓢꓲ ꓒꓽ ꓬꓰ-ꓢꓴ ꓙꓲ-ꓢꓴ ꓡꓰ ꓬꓲ ꓪꓴꓸ ꓕꓲ ꓘꓶꓽ ꓗꓪ ꓣꓳ ꓔꓯ ꓙꓳ ꓗ ꓖꓶˍ ꓟ ꓕꓱ ꓟ ꓠꓬ ꓡꓲꓹ ꓙꓰ ꓚꓱꓹ ꓟꓽ ꓙꓳˍ ꓟ ꓣꓳ ꓔꓯ ꓙꓳ ꓗ ꓖꓶˍ ꓡꓳ꓿ ꓣꓳ ꓵ ꓗꓷ ꓟ ꓘꓴꓽ ꓠꓯꓸꓼ ꓗꓪ ꓡꓲꓹ ꓙꓰ ꓚꓱꓹ ꓟꓽ ꓙꓳˍ ꓟ ꓣꓳ ꓔꓯ ꓙꓳ ꓗ ꓖꓶˍ ꓡꓳ꓿ ꓫꓵꓽ ꓕꓽ ꓧꓪ ꓤ ꓐꓴ ꓮ ꓡꓲ ꓗꓪ ꓔꓬ ꓢꓴ ꓥ ꓟꓲ ꓣꓳ ꓧꓪꓸ ꓛꓲ ꓓꓴ ꓬꓰ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓔꓯ ꓗꓪ ꓠꓬ ꓕꓱ ꓡꓱ ꓐꓯ ꓦ ꓥ꓿ ꓮꓽ ꓟ ꓥ ꓟꓲ ꓬꓲ ꓬꓲ ꓠꓬꓲ ꓕꓲ ꓣꓳ ꓔꓯ ꓠꓲꓹ ꓟ ꓦꓶ ꓢꓴ ꓠꓬ ꓐꓯ ꓟꓴ ꓘꓶꓽˍ ꓟ ꓗꓪ ꓐꓰ ꓟꓽ ꓡꓲ ꓗꓷ꓿ ꓠꓲꓹ ꓟ ꓦꓶˍ ꓟ ꓠꓲꓹ ꓢꓲꓽˍ ꓟ ꓥ ꓠꓲꓹ ꓛꓰꓹ ꓗꓴˍ ꓟ ꓕꓱ ꓟ ꓠꓽ ꓞꓲꓼ ꓪꓴꓽ ꓢꓴ ꓞꓳ ꓟꓳꓽ ꓡꓰ ꓟꓽ ꓥ ꓥ꓿ ꓞꓲꓼ ꓣꓴ ꓢꓴ ꓥ ꓟꓲ ꓖꓳ ꓡꓱ ꓔꓲ ꓠꓲꓹ ꓟ ꓦꓶ ꓗꓪ ꓖꓳ ꓡꓱ ꓥ ꓟꓲ ꓠꓲꓹ ꓟ ꓦꓶˍ ꓟ ꓕꓱ ꓟ ꓠꓬ ꓢꓲ ꓒꓽ ꓬꓰ-ꓢꓴ ꓠꓲ ꓐꓯ ꓕꓯ ꓟꓽ ꓧꓶˍ ꓟ ꓟꓽ ꓙꓲˍ ꓟ ꓕꓲ ꓫꓵꓽ ꓥ ꓐꓷ ꓔꓯ ꓮꓸ ꓫꓵ ꓑꓶꓸ ꓓꓴ ꓐꓯ ꓕꓯ ꓠꓬ ꓠꓬꓲ ꓤ ꓕꓲ ꓣꓳ ꓔꓯ ꓠꓲꓹ ꓟ ꓦꓶ ꓗꓷ ꓟ ꓗꓪ ꓐꓰ ꓠꓬ ꓐꓯ ꓟꓴ ꓘꓶꓽˍ ꓟ ꓗꓪ ꓚꓳ ꓡꓰ ꓡꓲꓹ ꓙꓰ ꓟꓽ ꓓ ꓠ ꓛꓲ ꓟ ꓫꓵꓽ ꓪꓴꓻ ꓕꓲ ꓟ ꓥ ꓐꓷ ꓐꓯˍ ꓟ ꓟꓲ ꓕꓲ ꓟ ꓗꓪ ꓕꓱ ꓡꓱ ꓡꓳꓸ ꓟꓳˍ ꓥ꓿ ꓖꓳ ꓠꓬꓲ ꓠꓬꓲꓸ ꓠꓬꓲ ꓫꓵꓽ ꓤ ꓧꓪ ꓤ ꓐꓴ ꓣꓳ ꓡꓰ ꓫꓵꓽ ꓤ ꓪꓳꓼ ꓤ ꓕꓲ ꓣꓳ ꓔꓯ ꓬꓲꓼ ꓤ ꓠꓬꓲ ꓤ ꓕꓲ ꓣꓳ ꓔꓯ ꓠꓲꓹ ꓟ ꓦꓶ ꓗꓷ ꓟ ꓙꓳ ꓗꓴˍ ꓥ꓾ ꓙꓳ ꓖꓶ ꓙꓳˍ ꓐꓷˍ ꓥꓳ ꓐꓰ ꓕꓱ ꓡꓱ ꓓꓴꓽ ꓙꓽ ꓓꓴ ꓙꓳˍ ꓥ꓿ ꓖꓳ ꓡꓱ ꓠꓬꓲ ꓕꓱ ꓟ ꓥ ꓟꓲ ꓣꓳ ꓜ ꓟꓳ ꓓꓴ ꓕꓲ ꓫꓵꓽ ꓔꓲ ꓥ ꓐꓷ ꓐꓯˍ ꓟ ꓥꓳ꓿ ꓝꓮꓲ ꓕꓲ ꓟ ꓠꓬ ꓬꓲ ꓬꓲ ꓠꓬꓲ ꓕꓲ ꓣꓳ ꓔꓯ ꓥ ꓠꓴ ꓠꓬ ꓢꓯꓸ ꓔꓬ ꓥ ꓟꓲ ꓣꓱꓽ ꓬꓯꓼ ꓖꓴ ꓟꓽ ꓙꓳ ꓐꓯ ꓢꓴ ꓥ ꓟꓲ ꓐꓯ ꓟꓴ ꓜꓲꓼ ꓓꓴ ꓓꓽ ꓟ ꓗꓪ ꓐꓰ ꓡꓲ ꓗꓷ ꓟꓽ ꓓ꓿ ꓡ ꓞꓳ ꓕꓲ ꓧꓪꓹ ꓧꓪꓹ ꓣꓳ ꓕꓱ ꓡꓱ ꓫꓸ ꓕꓱ ꓡꓯꓽ ꓘꓳ ꓢꓲ ꓟꓽ ꓥ꓿ ꓥ ꓠꓬ ꓐꓯ ꓗꓽ ꓠꓬꓹ ꓟ ꓫꓱ ꓫꓱ ꓮ ꓔꓳ ꓔꓳ ꓐꓯ ꓐꓯ ꓟ ꓐꓰ ꓡꓲꓽ ꓡꓯꓽ ꓘꓳˍ ꓟ ꓐꓰ ꓫꓱ ꓫꓱ ꓖꓶ ꓕꓲ ꓧꓪꓹ ꓧꓪꓹ ꓐꓯ ꓗꓷ ꓟ ꓙꓱ ꓒꓯꓹ ꓠꓴ ꓠꓬ ꓫꓵꓽ ꓢꓯꓸ ꓔꓬ ꓗꓷ ꓫꓵꓻ ꓙꓲ ꓖꓴ ꓟꓽ ꓙꓳ ꓥ꓿ ꓮꓸ ꓫꓵ ꓖꓶ ꓬꓰ ꓟꓽ ꓗꓴꓸ꓾ ꓮꓸ ꓫꓵ ꓖꓶ ꓬꓰ ꓟꓽ ꓒꓬꓱꓼ ꓡ ꓕꓲ ꓕꓲ ꓧꓪꓹ ꓧꓪꓹ ꓕꓱ ꓡꓱ ꓐꓯ ꓗꓷ ꓟ ꓫꓬꓹ ꓧꓪ ꓤ ꓐꓴ ꓠꓴ ꓥꓪ ꓡꓰ ꓐꓯ ꓗꓷ ꓥ ꓢꓶ ꓚꓲ ꓚꓲ ꓓꓵꓽ ꓙ ꓠꓬꓲꓸ ꓕꓯ ꓠꓬ ꓐꓯ ꓟꓴ ꓘꓶꓽ ꓟꓶ ꓚꓱꓹ ꓥ ꓟ ꓬꓰ-ꓢꓴ ꓡꓰ ꓙꓳ ꓗꓽ ꓖꓶˍ꓿ ꓖꓳ ꓟ ꓑꓳꓸ ꓠꓬꓲ ꓠꓬꓲ ꓣꓳ ꓡ ꓞꓳ ꓕꓲ ꓣꓳ ꓔꓯ ꓠꓴ ꓬꓲ ꓟꓽ ꓬꓯꓼ꓾ ꓠꓴ ꓠꓬ ꓙꓳ ꓡ ꓟꓽ ꓓ꓾ ꓠꓴ ꓠꓬ ꓐꓳ ꓡ ꓟꓽ ꓓ ꓔꓯ ꓡ ꓞꓳ ꓕꓲ ꓧꓪꓹ ꓧꓪꓹ ꓕꓱ ꓡꓱ ꓕꓪ ꓗꓴꓸ ꓫꓵꓽ꓾ ꓕꓱ ꓡꓱ ꓐꓯ ꓗꓴꓸ ꓫꓵꓽ꓾ ꓐꓯ ꓗꓸ ꓔꓴ ꓫꓵꓽ ꓥ ꓕꓱ ꓡꓱ ꓫꓵꓽ ꓖꓶ ꓙꓳ ꓗꓪ ꓥ ꓫꓬꓹ ꓧꓪ ꓤ ꓐꓴ꓿ ꓮ ꓡꓲ ꓠꓬꓲ ꓢꓲ ꓫꓬꓹ ꓕꓳ ꓗꓪ ꓐꓰ ꓣꓳ ꓔꓯ ꓕꓱ ꓡꓱ ꓘꓶꓸ ꓖꓶ ꓬꓲꓼ ꓠꓬꓲꓸ ꓖꓶ ꓔ ꓟ ꓙꓳ ꓗꓽ ꓖꓶˍ ꓟ ꓔꓯ ꓣꓳ ꓡꓯꓽ ꓫꓵ ꓡꓯꓽ ꓫꓵ ꓐꓰ ꓖꓳ ꓡꓱ ꓧꓪꓸ ꓛꓲ ꓡꓯ꓿ ꓝꓮꓲ ꓕꓲ ꓣꓳ ꓥ ꓝꓮꓲ ꓕꓲ ꓫꓵꓽ ꓮ ꓟ ꓥ ꓟꓲ ꓬꓲ ꓠꓬꓲ ꓕꓲ ꓣꓳ ꓔꓯ ꓑꓱꓽ ꓢꓲ ꓠꓬꓲ ꓞꓳ ꓟꓶ ꓠꓴ ꓐꓯ ꓢꓴ ꓖꓶ ꓛꓬꓽ ꓟꓴ ꓔꓳꓸ ꓗꓪ ꓐꓰ ꓮ ꓡꓲ ꓐꓯ ꓡꓲ ꓗꓷ ꓟꓽ ꓓ ꓮ ꓔꓯ ꓑꓱꓽ ꓢꓲ ꓐꓯˍ ꓟ ꓥ꓿ ꓣꓳ ꓕꓲ ꓧꓪꓹ ꓧꓪꓹ ꓐꓯˍ ꓟ ꓞꓳ ꓟꓶ ꓞꓳ ꓛꓵꓽ ꓥ ꓞꓳ ꓙꓬ ꓐꓯ ꓡꓰ ꓐꓯˍ ꓟ ꓥ꓿ ꓣꓳ ꓐꓯ ꓗꓴꓸ ꓣꓱꓽ ꓫꓵꓽ ꓖꓶ ꓙꓳ ꓗꓪ ꓟ ꓮ ꓡꓲ ꓠꓬꓲ ꓫꓵꓽ ꓤ ꓧꓪ ꓤ ꓐꓴ ꓦ ꓡꓱ ꓢꓴ ꓫꓵꓽ ꓤ ꓪꓳꓼ ꓤ ꓥ ꓠꓬ ꓬꓲꓼ ꓤ ꓠꓬꓲ ꓤ ꓮꓽ ꓚꓵ ꓠꓬ ꓔꓲ ꓦꓲ ꓡ ꓞꓳ ꓥ ꓡꓳ꓿ ꓪꓴ-ꓢ ꓬꓲ ꓤ ꓠꓱ ꓥꓳ꓾ ꓬꓲ ꓢꓲ ꓤ ꓥꓳ꓿ ꓔꓲ ꓦꓲ ꓡ ꓞꓳ ꓫꓱ ꓫꓱ ꓠꓲꓹ ꓟ ꓗꓪ ꓖꓳ ꓡꓱ ꓓꓵꓽ ꓙꓽ ꓪ꓿ ꓡ ꓞꓳ ꓕꓲ ꓣꓳ ꓓꓵꓽ ꓙꓽ ꓠꓬꓲ ꓕꓯ ꓠꓬ ꓡ ꓞꓳ ꓕꓲ ꓣꓳ ꓮꓽ ꓘꓶꓸ ꓫꓸ ꓔ ꓐꓯ ꓟꓲ ꓕꓲ ꓠꓬꓲ ꓠꓬ ꓮ ꓟꓬ ꓛꓲ ꓐꓳ ꓡ ꓟ ꓣꓳ ꓢꓷꓸ ꓟꓽ ꓢꓷꓸ ꓟꓽ꓿ ꓳ ꓡꓱ ꓠꓬꓲ ꓡ ꓞꓳ ꓕꓲ ꓣꓳ ꓡꓰ ꓕꓲ ꓣꓳ ꓪꓴ-ꓢ ꓡꓰ ꓚꓰꓼ ꓔ ꓟ ꓮꓽ ꓚꓵꓸ ꓗꓪ ꓣꓳ ꓡꓳꓸ ꓠꓬꓲ ꓕꓯ ꓬꓲ ꓣꓱꓽ ꓬꓯꓼ ꓖꓴ ꓙꓳˍ ꓡꓳ꓿ ꓪꓴ-ꓢ ꓡꓰ ꓬꓲ ꓔꓯ ꓚꓰꓼ ꓔ ꓟ ꓕꓱ ꓟ ꓥ ꓟꓲ ꓬꓲ ꓐ ꓡ ꓟ ꓬꓲ ꓙꓶꓻ ꓗꓪ ꓬꓲ ꓢꓯꓼ ꓕꓴ ꓐ ꓡ ꓡꓳ꓿ ꓮ ꓖꓳ ꓟ ꓐꓳ ꓠꓬꓲ ꓠꓬꓲ ꓣꓳ ꓠꓬ ꓐꓯ ꓕꓼ ꓡꓯꓽ ꓘꓳ ꓥꓳ꓾ ꓑꓱꓹ ꓡꓯꓽ ꓘꓳ ꓞꓳ ꓟꓶ ꓠꓴ ꓐꓯ ꓟ ꓡꓰ ꓐꓰ ꓠꓲꓹ ꓟ ꓦꓶꓸ ꓟ ꓕꓱ ꓡꓱ ꓫꓵꓽ ꓠꓬ ꓣꓳ ꓙꓲ-ꓢꓴ ꓢꓲ ꓤ ꓐꓴ ꓟꓽ ꓬꓲꓼ ꓪ ꓠꓹ ꓟ ꓣꓳ ꓜꓽ ꓟꓳ ꓡꓯ꓿ ꓣꓳ ꓕꓱ ꓡꓱ ꓫꓵꓽ ꓗꓪ ꓐꓰ ꓠꓲꓹ ꓟ ꓡꓶꓸ ꓟꓽ ꓗꓴꓸ ꓥꓳ ꓐꓯ ꓥꓳ ꓐꓯ ꓠꓬ ꓐꓯ ꓟꓴ ꓘꓶꓽˍ ꓟ ꓗꓪ ꓐꓰ ꓮꓸ ꓔꓳꓸ ꓛꓬꓽ ꓟꓴꓽ ꓗꓪ ꓐꓰ ꓐꓯˍ ꓟ ꓡꓲ ꓗꓷ ꓟꓽ ꓓ ꓐꓰ ꓣꓳ ꓔꓯ ꓙꓴ ꓗꓽ ꓖꓶˍ ꓟ ꓬꓲ ꓪꓴꓸ ꓕꓲ ꓘꓶꓽ ꓠꓬꓲꓸ ꓠꓬꓲ ꓕꓱ ꓡꓱ ꓐꓯˍ ꓥꓳ꓿ ꓠꓬꓲ ꓘꓶꓽ ꓕꓲ ꓘꓶꓽ ꓗꓪ ꓠꓬ ꓟ-ꓕꓲ-ꓕꓳ 10 ꓕꓱ 41 ꓝꓲꓸ ꓗꓪ ꓐꓰ 42 ꓝꓲꓸ ꓗꓪ ꓟꓷꓽ ꓠꓷꓹ ꓝꓸ ꓢꓴ ꓔꓯ ꓘꓳ ꓣꓴ ꓢꓴ ꓠꓬ ꓟꓷꓽ ꓠꓷꓹ ꓝꓸ ꓢꓴ ꓟꓶˍ ꓟ ꓡꓯꓼ ꓫꓴ ꓟꓶˍ ꓥꓳ꓿ ꓙꓲ ꓫꓬꓹ ꓢꓴ ꓔꓯ ꓘꓳ ꓣꓴ ꓢꓴ ꓠꓬ ꓙꓲ ꓫꓬꓹ ꓢꓴ ꓟꓶˍ ꓟ ꓡꓯꓼ ꓫꓴ ꓟꓶˍ ꓥꓳ꓿ ꓥꓪ ꓠꓴ ꓪꓽ ꓔꓯ ꓐꓯ ꓖꓶˍ ꓠꓬꓲ ꓥꓪ ꓢꓲ ꓤ ꓐꓴ ꓕꓱ ꓟꓬ ꓟ ꓗꓪ ꓐꓰ ꓬꓴ-ꓓꓲ-ꓬ ꓟ ꓕꓲ ꓣꓳ ꓔꓯ ꓬꓲ ꓛꓵꓼ ꓕꓲ ꓗꓶꓸ ꓤ ꓖꓶ ꓓꓴ ꓢꓴˍ ꓟꓲ ꓬꓲ ꓡꓯꓼ ꓫꓴ ꓟꓽ ꓒꓲꓼ ꓬꓰ꓿ ꓠꓬꓲꓸ ꓠꓬꓲ ꓟꓷꓽ ꓠꓷꓹ ꓝꓸ ꓢꓴ ꓙꓲ ꓫꓬꓹ ꓢꓴ ꓔꓯ ꓘꓳ ꓣꓴ ꓢꓴ ꓕꓲ ꓐꓯˍ ꓟ ꓮ ꓠꓬꓲ ꓮ ꓠꓱ ꓕꓯ ꓠꓬ ꓟꓷꓽ ꓠꓷꓹ ꓝꓸ ꓢꓴ ꓠꓬ ꓪꓴ-ꓢ ꓡꓰ ꓐꓯˍ ꓟ ꓪꓴ-ꓢ ꓡꓰ ꓒꓬꓱꓼ ꓡ ꓠꓹ ꓟ ꓫꓵꓽ ꓪꓴ ꓐꓯ ꓟꓸ ꓖꓶ ꓢꓴ ꓥꓳ꓿ ꓟꓽ ꓛꓲ ꓕꓯ ꓡꓰ ꓕꓱ ꓡꓱ ꓒꓬꓱꓼ ꓡ ꓥꓳ꓾ ꓖꓳ ꓡꓱ ꓒꓬꓱꓼ ꓡ ꓥꓳ ꓐꓰ ꓟꓷꓽ ꓠꓷꓹ ꓝꓸ ꓢꓴ ꓬꓲ ꓔꓯ ꓘꓳ ꓣꓴˍ ꓥ ꓐꓯˍ ꓟ ꓠꓬ ꓣꓳ ꓓꓵꓽ ꓙ ꓠꓬꓲˍ ꓕꓯ ꓠꓬ ꓬꓲ ꓡꓰ ꓐꓯˍ ꓟ ꓪꓴ-ꓢ ꓐꓯ ꓖꓶ ꓔꓯ ꓠ ꓠꓹ ꓢꓲ ꓠꓬꓲ ꓘꓳ ꓣꓴ ꓢꓴ ꓥ ꓡꓳ꓿ ꓮ ꓖꓳ ꓡꓱ ꓘꓳ ꓣꓴ ꓢꓴ ꓠꓬ ꓟꓷꓽ ꓠꓷꓹ ꓝꓸ ꓢꓴ ꓬꓲ ꓪꓺˍ ꓟ ꓬꓲ ꓟꓶˍ ꓟ ꓡꓯꓼ ꓫꓴ ꓥ ꓟꓲ ꓟꓶˍ ꓥꓳ ꓐꓯˍ꓿ ꓮ ꓠꓴ ꓗꓪ ꓙꓲ ꓫꓬꓹ ꓢꓴ ꓔꓯ ꓘꓳ ꓣꓴ ꓢꓴ ꓥ ꓟꓲ ꓡꓯꓼ ꓫꓴ ꓟꓶˍ ꓥꓳ꓿ ꓮ ꓠꓴ ꓗꓪ ꓕꓱ ꓡꓱ ꓓꓵꓽ ꓙ ꓓꓴ ꓙꓳˍ꓿ ꓠꓬꓲꓸ ꓠꓬꓲ ꓬꓰ-ꓢꓴ ꓫꓵꓽ ꓗꓪ ꓐꓰ ꓫꓴꓹ ꓣꓴ ꓔ ꓢꓴ ꓬꓲ ꓤ ꓬꓲ ꓠꓱ ꓠꓬ ꓙꓲ ꓫꓬꓹ ꓢꓴ ꓥꓳ꓾ ꓢꓲ ꓫꓬꓹ ꓢꓴ ꓥꓳ꓿ ꓮ ꓟ ꓗꓪ ꓐꓰ ꓬꓰ-ꓢꓴ ꓗꓪ ꓐꓰ ꓝꓮꓲ ꓕꓲ ꓟ ꓐꓯ ꓓꓴ ꓙꓳˍ꓿ ꓙꓲ ꓫꓬꓹ ꓢꓴ ꓠꓬ ꓙꓲ ꓫꓬꓹ ꓖꓴ ꓡꓲ ꓢꓴ ꓠꓬ ꓟ ꓥ꓿ ꓢꓲ ꓒꓽ ꓬꓰ-ꓢꓴ ꓥꓳ꓿ ꓮ ꓠꓬ ꓢꓲ ꓒꓽ ꓬꓰ-ꓢꓴ ꓔꓯ ꓘꓳ ꓣꓴ ꓢꓴ ꓥ ꓟꓲ ꓔꓯ ꓙꓲ ꓫꓬꓹ ꓢꓴ ꓟꓶˍ ꓟ ꓡꓯꓼ ꓫꓴ ꓥ ꓟꓲ ꓣꓳ ꓟꓶ ꓓꓴ ꓥ ꓕꓱ ꓡꓱ ꓐꓯˍ ꓟ꓿ ꓮ ꓓꓲ ꓣꓳ ꓓꓰˍ ꓟ ꓟꓳꓸ ꓟ ꓟꓯꓸ ꓟ ꓕꓲ ꓣꓳ ꓔꓯ ꓠꓴ ꓬꓲ ꓛꓲ ꓕꓲ ꓗꓶꓸ ꓤ ꓖꓶˍ ꓟ ꓡꓰ ꓮ ꓡꓲ ꓐꓯˍ ꓡꓯꓼ ꓫꓴ ꓟꓽ ꓒꓲꓼ ꓐꓯˍ ꓟ꓿ ꓠꓬꓲ ꓣꓳ ꓕꓲ ꓜꓴ ꓠꓽ ꓡꓯꓼ ꓫꓴ ꓬꓲ ꓛꓲ ꓕꓲ ꓗꓶꓸ ꓤ ꓟꓽ ꓞꓲ ꓟꓽ ꓥ꓿ ꓕꓲ ꓣꓳ ꓠꓬ ꓮ ꓟꓬ ꓗꓶꓸ ꓛꓲ ꓖꓶ ꓔ ꓡꓯꓸ ꓟꓽ ꓢꓲ꓿ ꓮꓽ ꓙꓵ ꓠꓬ ꓪꓴ-ꓢ ꓡꓰ ꓣꓳ ꓢꓲ ꓒꓽ ꓡꓰ ꓢꓪꓸ ꓔ ꓖꓶˍ ꓥꓳ꓿ ꓚꓳ ꓒꓯꓹ ꓚꓳ ꓤ ꓟꓳꓻ ꓟꓽ ꓟꓵ ꓢꓴ ꓔꓯ ꓘꓳ ꓣꓴ ꓢꓴ ꓐꓯ ꓥꓳ ꓟꓽ ꓥ꓿ ꓘꓳ ꓣꓴ ꓢꓴ ꓥ ꓠꓬ ꓬꓲ ꓔꓯ ꓬꓰ ꓙ ꓢꓴ ꓬꓲ ꓛꓲ ꓕꓲ ꓗꓶꓸ ꓤ ꓖꓶˍ ꓟ ꓡꓰ ꓡꓯꓼ ꓫꓴ ꓟꓽ ꓒꓲꓼ ꓬꓰ ꓐꓯ ꓕꓯ ꓬꓲ ꓔꓯ ꓫꓱꓸ ꓤ ꓬꓰ ꓙ ꓥꓳ ꓐꓯ ꓠꓬ ꓪ ꓜꓲ ꓡꓯꓼ ꓫꓴ ꓠꓬ ꓬꓲ ꓓꓽ ꓟ ꓙꓳˍ ꓥꓳ ꓐꓰ ꓕꓱ ꓗꓪ ꓕꓱ ꓡꓱ ꓡꓳꓸ ꓟꓳˍ ꓥ꓿ ꓠꓬꓲꓸ ꓠꓬꓲ ꓟ ꓦꓬꓼ ꓠꓬꓲ ꓗꓪ ꓣꓳ ꓡꓳꓸ ꓠꓬꓲ ꓕꓯ ꓟꓷꓽ ꓠꓷꓹ ꓝꓸ ꓢꓴ ꓠꓬ ꓪꓴ-ꓢ ꓐꓯ ꓘꓶ ꓪꓴ-ꓢ ꓶꓼ ꓓꓳ ꓫꓱꓹ ꓓꓳ ꓟꓸ ꓖꓶ ꓢꓴ ꓥ ꓠꓬ ꓣꓳ ꓘꓳ ꓜꓲ ꓞꓳ ꓟꓸ ꓒ ꓥ꓿ ꓕꓱ ꓡꓱ ꓫꓵꓽ ꓪꓴ-ꓢ ꓟꓲꓽ ꓬꓰ ꓢꓴ ꓪꓴ-ꓢ ꓐꓯ ꓘꓶ ꓟꓸ ꓟꓲ ꓚ ꓢꓴ ꓠꓬ ꓠꓬꓲꓸ ꓠꓬꓲ ꓟꓷꓽ ꓠꓷꓹ ꓝꓸ ꓢꓴ ꓥꓳ꓿ ꓪꓴ-ꓢ ꓐꓯˍ ꓟ ꓟꓲ ꓕꓯꓽ ꓢꓲ ꓮ ꓡꓲ ꓒꓬꓱꓼ ꓡ ꓮ ꓡꓲ ꓐꓰ ꓜ ꓟꓳ ꓠ ꓔ ꓣꓳ ꓔꓯ ꓮ ꓡꓲ ꓐꓰ ꓬꓲꓼ ꓠꓬꓲꓸ ꓖꓶˍ ꓮ ꓡꓲ ꓐꓰ ꓙꓴ ꓗꓽ ꓖꓶˍ ꓣꓳ ꓔꓯ ꓐꓯꓼ ꓟꓸ ꓖꓶ ꓢꓴ ꓠꓬ ꓟꓷꓽ ꓠꓷꓹ ꓝꓸ ꓢꓴ ꓥꓳ꓿ ꓖꓳ ꓠꓬꓲ ꓬꓲ ꓔꓯ ꓘꓳ ꓣꓴˍ ꓐꓯˍ ꓟ ꓣꓳ ꓘꓳ ꓣꓴ ꓞꓳ ꓗꓪ ꓥ ꓠꓬ ꓟꓸ ꓢꓴ ꓐꓴ ꓔꓯ ꓣꓳ ꓬꓰ ꓙ ꓔꓳꓹ ꓙˍ ꓟ ꓶꓼ ꓓꓳ ꓫꓱꓹ ꓓꓳ ꓟꓲꓽ ꓬꓰ ꓢꓴ ꓔꓯ ꓔꓳꓹ ꓙ ꓬꓰ ꓙˍ ꓟ ꓕꓱ ꓟ ꓠꓬ ꓘꓳ ꓣꓴ ꓫꓵꓽ ꓥꓳ꓿ ꓖꓳ ꓠꓬꓲ ꓡꓯꓼ ꓫꓴ ꓠꓬ ꓟꓽ ꓒꓲꓼ ꓬꓰ ꓥꓳ꓿ ꓔꓯ ꓮ ꓠꓲ ꓟꓷꓽ ꓠꓷꓹ ꓝꓸ ꓢꓴ ꓙꓲ ꓫꓬꓹ ꓢꓴ ꓔꓯ ꓘꓳ ꓣꓴ ꓢꓴ ꓟꓳꓻ ꓟꓽ ꓟꓴ ꓢꓴ ꓔꓯ ꓬꓲ ꓛꓲ ꓕꓲ ꓗꓶꓸ ꓤ ꓖꓶ ꓢꓴ ꓥ ꓡꓰ ꓡꓯꓼ ꓫꓴ ꓠꓬ ꓙꓳˍ ꓡꓳ ꓐꓯˍ ꓟ ꓑꓶꓸ ꓓꓴ ꓠꓬꓲꓸ ꓠꓬꓲ ꓣꓳ ꓠꓬ ꓦ ꓡꓱ ꓐꓳ ꓓꓴ ꓥꓳ꓿ ꓥꓳ ꓠꓴ ꓬꓰ ꓗꓷ ꓟ ꓟꓬꓽ ꓣꓳ ꓖꓶ ꓕꓯ ꓐꓯ ꓥꓳ꓿ ꓠꓲꓹ ꓬꓰˍ ꓟ ꓡꓰ ꓙꓳˍ ꓣꓳ ꓠꓬ ꓟꓬꓽˍ ꓟ ꓠꓬ ꓪ ꓜꓲ ꓟꓬꓽ ꓬꓰ ꓝꓲ ꓟꓬꓽ ꓠꓬ ꓪ ꓜꓲ ꓡꓯꓼ ꓫꓴ ꓙꓳˍ ꓥꓳ ꓐꓯˍ ꓟ ꓠꓬꓲ ꓘꓶꓻ ꓕꓲ ꓘꓶ ꓢ ꓘꓶꓻ ꓕꓲ ꓘꓶ ꓗꓪ ꓠꓬ ꓟ-ꓘꓳ ꓕꓳ 8 ꓕꓱ 36 ꓐꓰ 37 ꓝꓲꓸ ꓗꓪ ꓕꓱ ꓡꓱ ꓐꓯˍ ꓟ ꓡ ꓞꓳ ꓕꓲ ꓣꓳ ꓠꓬ ꓕꓲ ꓟꓲ ꓠꓯꓼ ꓡꓰ ꓒꓳꓹ ꓟꓶˍ ꓟꓲ ꓚꓲ ꓛꓬ ꓢꓯꓼ ꓟꓬ ꓒꓲꓼ ꓬꓰ ꓠꓬ ꓮꓸ ꓫꓵ ꓙꓲ ꓖꓴ ꓙꓳˍ ꓡ꓿ ꓮꓸ ꓫꓵ ꓡꓰ ꓬꓲ ꓚꓲ ꓛꓬ ꓢꓯꓼ ꓟꓬ ꓑ ꓟꓶ ꓓꓻ ꓢꓰꓽ ꓕꓯ ꓢ ꓘꓶꓻ ꓕꓲ ꓘꓶ ꓗꓪ ꓙꓴ ꓗꓽ ꓖꓶˍ ꓟ ꓕꓱ ꓟ ꓠꓬ ꓣꓳ ꓢꓯꓼ ꓟꓬ ꓕꓱ ꓟ ꓠꓬ ꓮꓽ ꓘꓶꓸ ꓒꓵꓽˍ ꓟ ꓣꓳ ꓔꓯ ꓬꓲꓼ ꓠꓬꓲꓸ ꓖꓶˍ ꓥ꓿ ꓒꓴ ꓤ ꓫꓵꓸ ꓤ ꓐꓳ ꓶ ꓗꓪ ꓐꓰ ꓪꓴꓻ ꓟꓶ ꓟꓽ ꓓ ꓑ ꓟꓶ ꓟꓽ ꓓ ꓒꓴ ꓤ ꓫꓵꓸ ꓤ ꓮ ꓟꓬ ꓙꓳˍ ꓥ ꓟꓲ ꓠꓴ ꓢꓯꓼ ꓟꓬ ꓕꓱ ꓟ ꓟꓶ ꓟꓽ ꓓ ꓐꓰ ꓣꓳ ꓔꓯ ꓙꓴ ꓗꓽ ꓖꓶˍ ꓡꓳ꓿ ꓬꓰ-ꓢꓴ ꓙꓲ-ꓢꓴ ꓬꓲ ꓚꓲ ꓛꓬ ꓗꓪ ꓐꓰ ꓙꓴ ꓗꓽ ꓖꓶˍ ꓟ ꓥ ꓠꓬꓲ ꓠꓬꓲꓸ ꓖꓶˍ ꓟ ꓐꓯ ꓘꓶꓽ ꓥꓳ꓿ ꓮ ꓠꓬꓲ ꓠꓴ ꓟꓲ ꓠꓯ ꓗꓪ ꓢꓯꓸ ꓔꓬ ꓕꓯ ꓠꓴ ꓒꓴ ꓤ ꓫꓵꓸ ꓤ ꓐꓳ ꓶ ꓮ ꓟꓬ ꓛꓲ ꓙꓳˍ ꓐꓯˍ ꓟꓲ ꓢꓲ ꓒꓽ ꓬꓰ-ꓢꓴ ꓙꓲ-ꓢꓴ ꓔꓯ ꓠꓴ ꓟꓽ ꓘꓳ ꓣꓴ ꓟꓶ ꓥ꓾ ꓟꓽ ꓘꓳ ꓣꓴ ꓔ ꓥꓳ ꓐꓯ ꓠꓬ ꓬꓲ ꓖꓳꓽ ꓥꓳ꓿ ꓫꓬꓹ ꓧꓪ ꓤ ꓐꓳ ꓒꓴ ꓤ ꓫꓵꓸ ꓤ ꓐꓳ ꓶ ꓗꓪ ꓐꓰ ꓠꓬ ꓢꓯꓼ ꓟꓬ ꓔꓯ ꓑ ꓟꓶ ꓟꓽ ꓓ꓿ ꓠꓴ ꓟꓲ ꓠꓯ ꓗꓪ ꓔꓬ ꓕꓯ ꓗꓹ ꓛꓲ ꓙꓳ ꓢ꓾ ꓟꓲ ꓠꓯ ꓗꓪ ꓢꓯꓸ ꓔꓬ ꓕꓯ ꓠꓴ ꓣꓱꓽ ꓪ ꓟ ꓡꓰ ꓥꓳ꓿ ꓖꓳ ꓠꓬ ꓚꓲ ꓛꓬ ꓢꓯꓼ ꓟꓬ ꓖꓴ ꓡꓰ ꓥꓳ ꓐꓯ ꓠꓬ ꓢꓯꓼ ꓟꓬ ꓠꓬ ꓝꓸ ꓟꓶ ꓠꓹ ꓟ ꓠꓬ ꓬꓲ ꓚꓱꓹ ꓟꓽ ꓙꓳ꓿ ꓖꓳ ꓡꓱ ꓠꓬꓲ ꓟꓲ ꓠꓯ ꓐꓳ ꓶ ꓮ ꓟꓬ ꓛꓲ ꓙꓳ ꓡ ꓐꓯˍ ꓟꓲ ꓚꓲ ꓛꓬ ꓢꓯꓼ ꓟꓬ ꓒꓲꓼ ꓠꓬ ꓬꓲ ꓖꓳꓽ ꓥ ꓐꓯˍ ꓟ ꓫꓬꓹ ꓧꓪ ꓤ ꓐꓳ ꓮꓽ ꓟ ꓥ ꓟꓲ ꓢꓷꓸ ꓡꓰ ꓝꓲ ꓡꓯ꓿ ꓢꓲ ꓒꓽ ꓬꓰ-ꓢꓴ ꓡꓰ ꓙꓴ ꓗꓽ ꓖꓶˍ ꓟ ꓐꓯ ꓘꓶꓽ ꓥꓳ ꓔꓯ ꓣꓳ ꓧꓪꓸ ꓛꓲ ꓓꓴ ꓥꓳ꓿ ꓙꓲ-ꓢꓴ ꓢꓲ ꓤ ꓐꓳ ꓠꓬꓲꓸ ꓠꓬꓲ ꓣꓳ ꓦ ꓡꓱ ꓢꓴ ꓐꓴ ꓔꓯ ꓙꓴ ꓗꓽ ꓖꓶˍ ꓟ ꓥꓳ꓿ ꓖꓳ ꓟ ꓑꓳꓸ ꓓꓴ ꓠꓬꓲ ꓐꓳ ꓶ ꓓꓽ ꓟ ꓗꓪ ꓐꓰ ꓢꓯꓼ ꓟꓬ ꓔꓯ ꓑ ꓟꓶ ꓟꓽ ꓓ꓿ ꓢꓯꓼ ꓟꓬ ꓑꓹ ꓒꓲꓼ ꓬꓰ ꓥꓳ ꓐꓯ ꓠꓬ ꓕꓱ ꓡꓱ ꓫꓴ ꓡꓰ ꓓꓴˍ ꓡꓰ ꓥꓳ꓿ ꓫꓬꓹ ꓧꓪ ꓤ ꓐꓴ ꓣꓳ ꓕꓱ ꓡꓱ ꓧꓪꓸ ꓛꓲ ꓓꓴ ꓬꓰ ꓡꓯ꓿ ꓡꓲ ꓘꓶꓽ ꓕꓲ ꓘꓶꓽ ꓗꓪ ꓟ-ꓘꓳ ꓕꓳ 13 ꓕꓱ 5 ꓝꓲꓸ 6 ꓝꓲꓸ ꓗꓪ ꓬꓰ-ꓢꓴ ꓡꓰ ꓬꓲ ꓪꓽ ꓔꓯ ꓮꓽ ꓟ ꓥ ꓟꓲ ꓠꓴ ꓪꓽ ꓔꓯ ꓟꓽ ꓧꓳꓽ ꓪꓴꓸ ꓙꓰ ꓠꓹ ꓟ ꓙ ꓟꓳ꓿ ꓡ ꓞꓳ ꓮꓽ ꓟꓬꓹ ꓠꓬ ꓥꓪ ꓟꓬꓱꓺ ꓟꓯꓻ ꓢꓲ ꓥꓪ ꓠꓬ ꓙꓲ-ꓢꓴ ꓥ ꓡꓳ ꓐꓯ ꓢꓲ ꓡ ꓞꓳ ꓮꓽ ꓟꓬꓹ ꓔꓯ ꓧꓳꓽ ꓪꓴꓸ ꓙꓰˍ ꓥꓳ꓿ ꓢꓲ ꓒꓽ ꓬꓰ-ꓢꓴ ꓡꓰ ꓙꓴ ꓗꓽ ꓖꓶˍ ꓟ ꓟꓸ ꓒꓬꓹ ꓢꓴ ꓗꓪ ꓐꓰ ꓥꓳ ꓢꓴ ꓡꓰ ꓟꓽ ꓧꓳꓽ ꓪꓴꓸ ꓙꓰ ꓠꓹ ꓟ ꓮ ꓕꓯ ꓥ ꓟꓲ ꓙ ꓟꓳ ꓥ ꓐꓯ ꓠꓴ ꓟ ꓟꓽ ꓛꓲ ꓕꓽ ꓡꓰ ꓕꓱ ꓡꓰ ꓟꓸ ꓖꓶ ꓔ꓿ ꓮ ꓠꓬꓲ ꓠꓬꓲꓸ ꓠꓬꓲ ꓪꓴ-ꓢ ꓐꓯ ꓘꓶ ꓶꓼ ꓓꓳ ꓫꓱꓹ ꓓꓳ ꓚ ꓖꓶ ꓟꓸ ꓖꓶ ꓢꓴ ꓐꓯ ꓠꓬ ꓟꓲ ꓠꓯ ꓕꓯꓽ ꓢꓲ ꓗꓪ ꓐꓯ ꓖꓴ ꓟꓽ ꓓ꓿ ꓫꓵꓽ ꓤ ꓧꓪ ꓤ ꓐꓳ ꓣꓳ ꓚꓴꓸ ꓗꓪ ꓐꓰ ꓖꓳ ꓡꓱ ꓥꓳ꓿ ꓩꓴ-ꓢꓲ-ꓐꓴ ꓕꓲ ꓫꓵꓽ ꓫꓵꓽ ꓮꓳ ꓡꓯ ꓮꓽ ꓚꓵ ꓗꓪ ꓪꓴ-ꓢ ꓐꓯ ꓘꓶ ꓚ ꓖꓶ ꓢꓴ ꓐꓯ ꓖꓴ ꓟꓽ ꓓ꓿ ꓖꓳ ꓡꓱ ꓥ ꓟꓲ ꓫꓬꓹ ꓧꓪ ꓤ ꓐꓳ ꓠꓴ ꓥꓪ ꓙꓳ ꓜꓳꓸ ꓙꓲ ꓙꓲ ꓠ ꓠꓹ ꓠꓬꓲ ꓥ ꓟꓽ ꓔꓱꓹ ꓟ ꓐꓯ ꓟ ꓕꓱ ꓟ ꓥ ꓟꓲ ꓮꓽ ꓙꓵ ꓡꓱꓸꓼ ꓟꓽ ꓔꓱꓹ ꓟ ꓟꓽ ꓥ꓿ ꓫꓬꓹ ꓧꓪ ꓤ ꓐꓳ ꓟꓽ ꓔꓱꓹ ꓟ ꓠꓬ ꓚꓬꓹ ꓟꓽ ꓠ ꓠꓹ ꓚꓬꓼ ꓩꓴ ꓡ ꓥ꓿ ꓕꓲ ꓘꓶꓻ ꓠꓬꓲ ꓘꓶꓻ ꓚꓬꓼ ꓩꓴ ꓡ ꓟ ꓙꓳ ꓗꓪ ꓥ꓿ ꓫꓵꓽ ꓤ ꓧꓪ ꓤ ꓐꓳ ꓕꓱ ꓡꓱ ꓫꓵꓽ ꓙꓳˍ ꓡꓳ꓿ ꓣꓳ ꓕꓱ ꓡꓱ ꓧꓪꓸ ꓛꓲ ꓓꓴ ꓬꓰ ꓡꓯ꓿ ꓕꓲ ꓗꓪ ꓐꓯ ꓡ ꓞꓳ ꓮꓽ ꓟꓬꓹ ꓥꓪ ꓟꓲ ꓟꓯꓻ ꓢꓲ ꓐꓯˍ ꓟ ꓥꓪ ꓖꓶ ꓢꓲ ꓒꓽ ꓬꓰ-ꓢꓴ ꓙꓲ-ꓢꓴ ꓬꓲ ꓟꓲꓽ ꓬꓰ-ꓢꓴ ꓥꓳ ꓡꓯ꓿ ꓥꓪ ꓖꓶ ꓬꓰ-ꓢꓴ ꓔꓯ ꓙꓲ-ꓢꓴ ꓥꓳ꓿ ꓕꓱ ꓡꓱ ꓐꓯ ꓢꓲ ꓠꓬꓲ ꓡ ꓞꓳ ꓔꓯ ꓧꓳꓽ ꓪꓴꓸ ꓙꓰˍ ꓥ ꓐꓰ ꓮ ꓠꓬꓲ ꓠꓬꓲꓸ ꓠꓬꓲ ꓟꓽ ꓦ ꓡꓱ ꓢꓴ ꓔꓯ ꓧꓳꓽ ꓪꓴꓸ ꓙꓰˍ ꓐꓯ ꓟꓽ ꓛꓵˍ ꓟ ꓟꓽ ꓦ ꓡꓱ ꓢꓴ ꓔꓯ ꓠꓬꓲ ꓧꓳꓽ ꓪꓴꓸ ꓟꓽ ꓛꓵ꓿ ꓠꓬꓲꓸ ꓠꓬꓲ ꓧꓳꓽ ꓪꓴꓸ ꓙꓰˍ ꓟ ꓕꓱ ꓟ ꓠꓬ ꓠꓬꓲꓸ ꓠꓬꓲ ꓙꓲ-ꓢꓴ ꓢꓲ ꓤ ꓐꓴ ꓘꓴꓽ ꓠꓯꓸꓼ ꓗꓪ ꓦ ꓦ ꓟꓳ ꓟꓳ ꓐꓰ ꓗꓳꓸ ꓔꓬ ꓢꓴ ꓔꓯ ꓠꓬ ꓧꓳꓽ ꓪꓴꓸ ꓓꓰ ꓡ ꓥꓳ꓿ ꓮ ꓡꓲ ꓠꓬꓲ ꓣꓳ ꓥ ꓟꓲ ꓧꓪꓸ ꓛꓲ ꓓꓴ ꓬꓰ ꓡꓯ꓿ ꓣꓳ ꓔꓯ ꓟꓽ ꓧꓳꓽ ꓪꓴꓸ ꓓꓰ ꓠꓹ ꓟ ꓥ ꓟꓲ ꓣꓳ ꓕꓱ ꓡꓱ ꓤ ꓟꓳ ꓡꓯ꓿ ꓕꓱ ꓡꓱ ꓬꓲ ꓠꓬꓲꓸ ꓖꓶ ꓢꓯꓼ ꓖꓶ ꓡꓯꓽ ꓘꓳ ꓠꓲꓹ ꓫꓵˍ ꓥ꓿ ꓚꓵ ꓚꓵ ꓥꓪ ꓟꓲ ꓟꓯꓼ ꓢꓲ ꓐꓯˍ ꓟ ꓢꓲ ꓒꓽ ꓬꓰ-ꓢꓴ ꓠꓲ ꓟꓽ ꓥꓪ ꓖꓶ ꓙꓲ-ꓢꓴ ꓥꓳ ꓐꓯ ꓠꓬꓲꓸ ꓠꓬꓲ ꓬꓰ-ꓢꓴ ꓥꓪ ꓥꓳ ꓐꓰ ꓐꓯˍ ꓟ ꓣꓳ ꓟꓲ ꓦꓲ ꓢꓯꓼ ꓗꓪ ꓐꓰ ꓮꓽ ꓘꓶꓸ ꓑ ꓙꓽˍ ꓥ꓿ ꓬꓰ-ꓢꓴ ꓠꓬ ꓥꓪ ꓥꓳ ꓔꓯ ꓕꓱ ꓡꓱ ꓐꓯ ꓢꓲ ꓥ ꓠꓬꓲ ꓓꓵꓽ ꓙꓽ ꓟꓶ ꓓꓴ ꓬꓲ ꓫꓵꓽ ꓬꓲ ꓙꓲꓽ ꓖꓶ ꓬꓰ ꓐ ꓡ ꓢꓴ ꓖꓶ ꓙꓳˍ ꓥꓳ꓿ ꓖꓳ ꓡꓱ ꓥ ꓟꓲ ꓢꓲ ꓬꓰ ꓕꓳ ꓶ ꓐꓯˍ ꓟ ꓥ꓿ ꓖꓳ ꓕꓲ ꓘꓹ ꓗꓪ ꓙꓲ-ꓢꓴ ꓛꓲ ꓡꓳ ꓙꓳ ꓥꓳ꓿ ꓠꓬꓲ ꓕꓲ ꓘꓹ ꓗꓪ ꓙꓲ-ꓢꓴ ꓛꓲ ꓡꓳ ꓙꓳ ꓐꓯ ꓕꓯ ꓠꓴ ꓪꓽ ꓡꓰ ꓐꓯˍ ꓕꓽ ꓙꓲ ꓕꓽ ꓓꓳ ꓙꓲ ꓕꓱ ꓡꓱ ꓐꓯˍ ꓟ ꓕꓽ ꓔꓱꓹ ꓠꓬꓲ ꓐꓯˍ ꓟ ꓫꓱ ꓫꓱˍ ꓥ꓿ ꓮ ꓡꓲ ꓠꓬꓲ ꓠꓬꓲꓸ ꓠꓬꓲ ꓡꓳꓹ ꓬꓰˍ ꓟ ꓦꓬꓼ ꓠꓬꓲ ꓥ ꓟ ꓑꓶꓸ ꓓꓴ ꓫꓬꓼ ꓧꓪ ꓤ ꓐꓴ ꓮ ꓡꓲ ꓗꓪ ꓔꓬ ꓢꓴ ꓥ ꓟꓲ ꓣꓳ ꓧꓪꓸ ꓛꓲ ꓡꓯ꓿ ꓡ ꓞꓳ ꓮꓽ ꓟꓬꓹ ꓔꓯ ꓧꓳꓽ ꓪꓴꓸ ꓙꓰˍ ꓥꓳ ꓕꓱ ꓡꓱ ꓐꓯˍ ꓟ ꓮ ꓔꓲꓸ ꓡꓰ ꓟꓽ ꓐꓯˍ ꓟ ꓥ꓿ ꓖꓳ ꓠꓬꓲ ꓠꓬꓲꓸ ꓠꓬꓲ ꓣꓳ ꓠꓬ ꓮ ꓕꓯˍ ꓟꓲ ꓧꓪꓸ ꓛꓲ ꓢꓲ ꓙꓲ-ꓢꓴ ꓔꓯ ꓦ ꓡꓱˍ ꓟ ꓗꓪ ꓬꓰ-ꓢꓴ ꓔꓯ ꓙꓵꓻˍ ꓟ ꓗꓪ ꓙꓲ ꓕꓱ ꓡꓰ ꓝꓲ ꓢꓲ ꓒꓽ ꓠꓯꓸꓼ ꓗꓪ ꓣꓳ ꓠꓬ ꓔꓬ ꓕꓱ ꓡꓰ ꓝꓲ ꓡꓯ ꓐꓰ ꓕꓱ ꓡꓰ ꓪꓴꓸ ꓡꓯꓽ ꓘꓳ ꓠꓬ ꓫꓵˍ ꓥ꓿ ꓥꓪ ꓘꓶꓻ ꓕꓲ ꓘꓶ ꓡꓴꓽ ꓘꓹ ꓓꓴ 8 ꓕꓱ 21 ꓝꓲꓸ ꓗꓪ ꓬꓰ-ꓢꓴ ꓡꓰ ꓬꓲ ꓔꓯ ꓒꓳꓹ ꓖꓶ ꓢꓲ ꓪꓴ-ꓢ ꓐꓯ ꓘꓶꓽ ꓑ ꓙꓽ ꓢꓲ ꓛꓳ ꓬꓰ ꓢꓴ ꓠꓬ ꓥꓪ ꓟꓹ ꓟ ꓐꓰ ꓥꓪ ꓬꓲꓼ ꓥꓪ ꓠꓬꓲ ꓐꓴ ꓥꓳ ꓐꓯ ꓖꓶˍ ꓡꓳ꓿ ꓢꓲ ꓒꓽ ꓬꓰ-ꓢꓴ ꓙꓲ-ꓢꓴ ꓔꓯ ꓬꓲ ꓕꓲ ꓠꓱ ꓐꓴ ꓬꓲ ꓟꓹ ꓟ ꓐꓴ ꓧꓪꓸ ꓕꓯ ꓳ ꓢꓲ ꓒꓽ ꓠꓴ ꓕꓲ ꓠꓱ ꓐꓴ ꓠꓴ ꓟꓹ ꓟ ꓐꓴ ꓠꓴ ꓔꓯ ꓧꓪ ꓔꓬ ꓥ ꓕꓱ ꓡꓱ ꓐꓯ ꓖꓶˍ ꓥ꓿ ꓮ ꓡꓲ ꓖꓶ ꓔꓲ ꓗꓪ ꓢꓲ ꓒꓽ ꓬꓰ-ꓢꓴ ꓠꓬ ꓡꓰ ꓐꓯ ꓪꓴꓸ ꓬꓲ ꓔꓯ ꓒꓳꓹ ꓖꓶ ꓢꓲ ꓪꓴ-ꓢ ꓐꓯ ꓘꓶ ꓑ ꓙꓽ ꓢꓲ ꓛꓳ ꓢꓴ ꓠꓬ ꓥꓪ ꓟꓹ ꓟ ꓐꓰ ꓥꓪ ꓬꓲꓼ ꓥꓪ ꓠꓬꓲ ꓐꓴ ꓥꓳ ꓕꓱ ꓡꓱ ꓐꓯ ꓫꓵ꓿ ꓮ ꓡꓲ ꓠꓬꓲꓸ ꓠꓬꓲ ꓫꓵꓽ ꓤ ꓧꓪ ꓤ ꓐꓴ ꓪꓴ-ꓢ ꓐꓯ ꓘꓶ ꓑ ꓙꓽ ꓕꓯ ꓬꓰ-ꓢꓴ ꓡꓰ ꓟꓸ ꓖꓶˍ ꓟ ꓟꓸ ꓟꓲ ꓶꓼ ꓓꓳ ꓫꓱꓹ ꓓꓳ ꓡꓲ ꓑꓶ ꓘꓴꓽ ꓠꓯꓸꓼ ꓗꓪ ꓙꓳˍ ꓟ ꓐꓯ ꓘꓶ ꓔꓯ ꓥ ꓠꓬꓲ ꓢꓲ ꓒꓽ ꓬꓰ-ꓢꓴ ꓬꓲ ꓕꓵꓼ ꓪ ꓔꓯ ꓑ ꓙꓽ ꓡꓰ ꓕꓯ ꓕꓽ ꓛꓳ ꓟꓽ ꓐꓯˍ ꓟꓽ ꓥ ꓫꓬꓹ ꓧꓪ ꓤ ꓐꓴ꓿ ꓔꓱ ꓪ ꓕꓱ ꓡꓱ ꓐꓯ ꓪꓴ-ꓢ ꓐꓯ ꓖꓶ ꓑ ꓙꓽ ꓢꓲ ꓛꓳ ꓬꓰ ꓢꓴ ꓠꓬ ꓐꓯˍ ꓕꓲ ꓮ ꓠꓬꓲ ꓠꓬꓲꓸ ꓠꓬꓲ ꓬꓰ-ꓢꓴ ꓡꓰ ꓢꓯꓼ ꓟꓬ ꓝꓲˍ ꓟ ꓣꓱꓽ ꓛꓰ ꓠꓬ ꓢꓲ ꓒꓽ ꓬꓰ-ꓢꓴ ꓡꓰ ꓬꓰ ꓓꓳ ꓡꓰꓳ꓿ ꓖꓳ ꓡꓱ ꓥ ꓟꓲ ꓬꓰ-ꓢꓴ ꓡꓰ ꓖꓶ ꓔ ꓟ ꓕꓵꓼ ꓪ ꓬꓲ ꓡꓰ ꓚ ꓗꓷ ꓟ ꓚ ꓗꓷ ꓟ ꓶꓼ ꓓꓳ ꓫꓱꓹ ꓓꓳ ꓪꓴ-ꓢ ꓐꓯ ꓘꓶ ꓔꓯ ꓠꓬ ꓣꓳ ꓕꓵꓼ ꓛꓳ ꓠ ꓡꓳ ꓠꓽ ꓔ꓿ ꓫꓵꓻ ꓤ ꓧꓪ ꓤ ꓐꓴ ꓣꓳ ꓧꓪ ꓛꓲ ꓡꓯ ꓟ ꓠꓬꓲ ꓔꓱꓹ ꓢ ꓔꓱꓹ ꓣꓳ ꓓꓵꓽ ꓙ ꓠꓽ ꓔ꓿ ꓕꓲ ꓔꓱꓹ ꓡꓰ ꓓꓵꓽ ꓙ ꓟ ꓔ꓿ ꓮ ꓡꓲ ꓠꓬꓲ ꓠꓴ ꓚꓵ ꓚꓵ ꓪꓴ-ꓢ ꓐꓯ ꓘꓶ ꓑ ꓙꓽ ꓢꓲ ꓛꓳ ꓬꓰ ꓢꓴ ꓠꓬ ꓬꓰ-ꓢꓴ ꓬꓲ ꓟꓹ ꓟ ꓐꓰ ꓬꓲ ꓬꓲ ꓠꓬꓲ ꓐꓴ ꓥ ꓡꓳ ꓐꓯ꓿ ꓠꓬꓲ ꓣꓳ ꓥ ꓟꓲ ꓖꓳ ꓡꓱ ꓥꓳ꓿ ꓬꓰ-ꓢꓴ ꓬꓲ ꓬꓲ ꓠꓬꓲ ꓐꓴ ꓥꓳ ꓔꓯ ꓬꓲ ꓟꓹ ꓟ ꓐꓴ ꓥꓳ ꓔꓯ ꓬꓰ-ꓢꓴ ꓬꓲ ꓕꓲ ꓫꓵꓽ ꓟ ꓬꓲ ꓤ ꓬꓲ ꓠꓱ ꓥꓳ ꓡ ꓞꓳ ꓥ ꓡꓳ꓿ ꓮ ꓠꓬꓲ ꓦ ꓡꓱ ꓢꓴ ꓮꓽ ꓙꓵ ꓠꓬ ꓪꓴ-ꓢ ꓬꓲ ꓕꓲ ꓫꓵꓽ ꓥꓳ꓿ ꓢꓰ ꓓꓴ ꓪ ꓔꓲ ꓒ ꓕꓲ ꓫꓵꓽ ꓡꓰ ꓥꓳ ꓐꓯ ꓦ ꓟ ꓥ ꓔꓯ꓿ ꓮ ꓡꓲ ꓠꓬꓲ ꓢꓲ ꓒꓽ ꓬꓰ-ꓢꓴ ꓡꓰ ꓕꓵꓼ ꓪ ꓖꓶ ꓔꓲ ꓬꓰ ꓟ ꓬꓰ-ꓢꓴ ꓡꓰ ꓚ ꓔꓲ ꓬꓰ ꓟ ꓚ ꓟꓸ ꓖꓶ ꓟ ꓶꓼ ꓓꓳ ꓫꓱꓹ ꓓꓳ ꓪꓴ-ꓢ ꓐꓯ ꓘꓶ ꓔꓯ ꓠꓬ ꓣꓳ ꓠꓬ ꓑ ꓙꓽ ꓕꓯ ꓛꓳ ꓢꓴ ꓬꓰ ꓠ ꓗꓹ꓿ ꓖꓳ ꓕꓯ ꓠꓬ ꓬꓰ-ꓢꓴ ꓬꓲ ꓫꓵꓽ ꓕꓲ ꓧꓪ ꓕꓲ ꓢꓴ ꓥꓳ ꓐꓰ ꓕꓱ ꓡꓱ ꓔꓱꓹ ꓔꓱꓹꓼ ꓐꓰ ꓬꓰ-ꓢꓴ ꓡꓰ ꓣꓳ ꓔꓯ ꓠꓬꓲ ꓖꓶ ꓙꓳ ꓗ ꓖꓶ ꓔ ꓥ꓿ ꓝꓮꓲ ꓛꓳ ꓗꓷ ꓕꓲ ꓘꓶ ꓠꓬꓲꓸ ꓠꓬꓲ ꓖꓳ ꓡꓱ ꓐꓯ ꓡꓴꓽ ꓘꓹ ꓓꓳ 13 ꓕꓱ 24 ꓝꓲ꓾ ꓡꓴꓽ ꓘꓹ ꓓꓳ 13 ꓕꓱ 24 ꓝꓲ꓾ ꓠꓴ ꓪꓽ ꓠꓬ ꓣꓳˍ ꓟ ꓗꓹ ꓘꓶꓽ ꓗꓪ ꓓꓴꓽ ꓡꓰ ꓠꓹ ꓟ ꓢꓯꓼ ꓕꓵꓼ꓿ ꓮ ꓡꓲ ꓐꓯ ꓠꓬ ꓢ ꓗꓪ ꓓꓵꓽ ꓙꓰ ꓠꓲꓹ ꓫꓵˍ ꓟꓲ ꓓꓵꓽ ꓙꓰ ꓟꓽ ꓪ ꓢꓴ ꓮ ꓟꓬꓹ ꓙꓳˍ ꓥꓳ꓿ ꓟ-ꓕꓲ ꓕꓳ 7 ꓕꓱ 13 ꓝꓲ ꓗꓪ ꓖꓶ ꓕꓱ ꓡꓱ ꓐꓯ꓾ ꓠꓴ ꓪꓽ ꓠꓬ ꓣꓳˍ ꓟ ꓗꓹ ꓘꓶꓽ ꓗꓪ ꓓꓵꓽ ꓙꓰ ꓖꓳ ꓗꓪ ꓖꓶ ꓕꓱ ꓡꓱ ꓐꓯˍ ꓟ ꓥ꓿ ꓠꓬꓲꓸ ꓠꓬꓲ ꓣꓳˍ ꓟ ꓗꓹ ꓘꓶꓽ ꓕꓱ ꓟ ꓠꓬ ꓢꓲ ꓒꓽ ꓬꓰ-ꓢꓴ ꓙꓲ-ꓢꓴ ꓥꓳ꓿ ꓮ ꓠꓬꓲ ꓣꓳˍ ꓟ ꓗꓹ ꓘꓶꓽ ꓗꓪ ꓓꓵꓽ ꓙꓰ ꓠꓹ ꓟ ꓢꓯꓸ ꓕꓵꓼ ꓔꓲ ꓐꓯˍ ꓟ ꓫꓵꓽ ꓤ ꓧꓪ ꓤ ꓐꓴ꓿ ꓬꓰ-ꓢꓴ ꓡꓰ ꓮꓽ ꓙꓵ ꓡꓱꓸꓼ ꓬꓰ ꓓꓳ ꓡꓰꓳ ꓥꓪ ꓢꓯꓼ ꓕꓵꓼ ꓟꓽ ꓛꓵ ꓟꓽ ꓥ ꓫꓵꓽ ꓤ ꓧꓪ ꓤ ꓐꓴ꓿ ꓬꓰ-ꓢꓴ ꓡꓰ ꓢꓯꓼ ꓕꓵꓼ ꓢꓲ ꓬꓰ ꓠ ꓔ ꓟ ꓮꓽ ꓙꓵ ꓠꓬ ꓬꓲ ꓬꓰ ꓓꓳ ꓡꓰꓳ꓿ ꓠꓬꓲꓸ ꓠꓬꓲ ꓣꓳ ꓬꓲ ꓤ ꓬꓲ ꓠꓱ ꓐꓴ ꓢꓯꓼ ꓕꓵꓼ ꓢꓲ ꓬꓰ ꓠ ꓔ ꓟ ꓚꓱꓹ ꓥ ꓟꓲ ꓢꓲ ꓫꓬ ꓕꓳ ꓗꓪ ꓐꓰ ꓶꓼ ꓓꓳ ꓫꓱꓹ ꓓꓳ ꓕꓳ ꓶ ꓟ-ꓕꓲ ꓕꓳ ꓗꓪ ꓐꓰ ꓣꓳ ꓔꓯ ꓕꓱ ꓡꓰ ꓟꓸ ꓖꓶ ꓔ꓾ ꓡꓴꓽ ꓘꓹ ꓕꓳ ꓗꓪ ꓣꓳ ꓔꓯ ꓕꓱ ꓡꓰ ꓟꓸ ꓖꓶ ꓔ꓿ ꓮ ꓠꓬꓲ ꓣꓳˍ ꓟ ꓗꓹ ꓘꓶꓽ ꓗꓪ ꓓꓵꓽ ꓙꓰ ꓠꓹ ꓟ ꓢꓯꓼ ꓕꓵꓼ꓿ ꓢ ꓖꓪ ꓠꓬ ꓓꓵꓽ ꓙꓰ ꓠꓲꓹ ꓫꓵˍ ꓟꓲ ꓓꓵꓽ ꓙꓰ ꓟꓽ ꓐ ꓡ ꓟ ꓥ꓿ ꓓꓴꓽ ꓙꓲ ꓟꓽ ꓪ ꓢꓴ ꓥ ꓟꓲ ꓮꓽ ꓟꓬꓹ ꓙꓳˍ ꓥ ꓕꓱ ꓡꓱ ꓐꓯˍ ꓟ꓿ ꓖꓳ ꓡꓱ ꓠꓬꓲ ꓠꓬꓲꓸ ꓠꓬꓲ ꓣꓳˍ ꓟ ꓗꓹ ꓘꓶꓽ ꓗꓪ ꓓꓴꓽ ꓙꓲ ꓟꓽ ꓪ ꓢꓴ ꓖꓶ ꓙꓳˍ ꓐꓷ꓿ ꓬꓲꓼ ꓤ ꓠꓬꓲ ꓤ ꓐꓳ ꓕꓱ ꓓꓴꓽ ꓙ ꓠꓬꓲ ꓟ ꓮꓸ ꓫꓵ ꓑꓳꓸ ꓓꓴ ꓙꓳˍ ꓣꓳˍ ꓟ ꓗꓹ ꓘꓶꓽ ꓗꓪ ꓓꓴꓽ ꓙꓰ ꓠꓲꓹ ꓟꓽ ꓫꓵ ꓟꓽ ꓢꓯꓼ ꓕꓵꓼ ꓢꓴ ꓓꓴꓽ ꓙꓰ ꓟꓽ ꓓ ꓥꓳ꓿ ꓮ ꓡꓲ ꓠꓬꓲ ꓣꓳ ꓕꓲ ꓔꓬ ꓕꓽ ꓙꓽ ꓟꓶ ꓥ꓿ ꓬꓰ-ꓢꓴ ꓡꓰ ꓚꓲ ꓛꓬ ꓡꓰ ꓐꓯ ꓔ ꓣꓳˍ ꓟ ꓗꓹ ꓘꓶꓽ ꓗꓪ ꓓꓴꓽ ꓙꓰ ꓠꓹ ꓟ ꓢꓯꓼ ꓕꓵꓼ ꓢ ꓗꓪ ꓓꓴꓽ ꓙꓰ ꓠꓲꓹ ꓫꓵ ꓓꓴꓽ ꓙꓰ ꓟꓽ ꓐ ꓡ ꓟ ꓦꓬꓼ ꓠꓬꓲ ꓛꓲ ꓢꓲ ꓒꓽ ꓬꓰ-ꓢꓴ ꓙꓲ-ꓢꓴ ꓣꓳ ꓔꓯ ꓣꓳ ꓖꓶ ꓡ ꓟ ꓦꓬꓼ ꓠꓬꓲ ꓛꓲ ꓡ ꓥꓳ ꓐꓯ ꓥꓳ ꓐꓯ ꓠꓬ ꓣꓳˍ ꓟ ꓙ ꓖꓴ ꓣꓳˍ ꓟ ꓗꓹ ꓘꓶꓽ ꓗꓪ ꓥꓪ ꓓꓴꓽ ꓙꓰ ꓠꓲꓹ ꓫꓵˍ ꓡꓳ ꓐꓯˍ ꓟꓲ ꓖꓼ ꓟꓶ ꓟꓽ ꓓ ꓟ ꓦꓬꓼ ꓠꓬꓲ ꓙꓳˍ ꓥꓳ꓿ ꓬꓲꓼ ꓤ ꓠꓬꓲ ꓤ ꓐꓳ ꓬꓰ-ꓢꓴ ꓣꓳ ꓔꓯ ꓣꓳ ꓖꓶ ꓡ ꓟ ꓦꓬꓼ ꓠꓬꓲ ꓗꓪ ꓛꓲ ꓡ ꓕꓯ ꓠꓬ ꓖꓼ ꓟꓶ ꓟꓽ ꓓꓳ꓿ ꓮ ꓡꓲ ꓠꓬꓲ ꓮ ꓡꓲ ꓐꓯ ꓔꓲ ꓗꓪ ꓢ ꓖꓪ ꓓꓴꓽ ꓙꓰ ꓠꓲꓹ ꓫꓵˍ ꓟꓲ ꓓꓴꓽ ꓙꓰ ꓟꓽ ꓪ ꓢꓴ ꓮꓽ ꓟꓬꓹ ꓙꓳˍ ꓥꓳ꓿ ꓫꓬꓹ ꓧꓪ ꓤ ꓐꓴ ꓣꓳ ꓢꓯꓸ ꓔꓬ ꓟ ꓦꓬꓼ ꓠꓬꓲ ꓗꓪ ꓓꓴꓽ ꓙꓽ ꓠꓬꓲ ꓥ꓿ ꓮ ꓪꓴꓽ ꓫꓵꓻ ꓘꓪ ꓡꓰ ꓣꓳ ꓫꓵꓻ ꓗꓷ ꓡꓰ ꓥꓳ ꓐꓯ ꓠꓬ ꓖꓼ ꓟꓶ ꓖꓼ ꓟꓽ ꓟꓶ꓿ ꓠꓴ ꓥꓪ ꓢꓯꓸ ꓔꓬ ꓟ ꓦꓬꓼ ꓠꓬꓲ ꓙꓳˍ ꓕꓯ ꓢꓯꓸ ꓡꓰ ꓢꓯꓼ ꓕꓴ ꓐ ꓡ ꓥ꓿ ꓮ ꓡꓲ ꓠꓬꓲ ꓣꓳˍ ꓟ ꓗꓹ ꓘꓶꓽ ꓗꓪ ꓓꓵꓽ ꓙꓰ ꓓꓵꓽ ꓙꓰ ꓟꓽ ꓐ ꓡ ꓢꓴ ꓮꓽ ꓟꓬꓹ ꓙꓳˍ ꓟ ꓑꓶꓸ ꓓꓴ ꓠꓬꓲꓸ ꓠꓬꓲ ꓣꓳ ꓔꓯ ꓬꓰ-ꓢꓴ ꓡꓰ ꓟꓽ ꓛꓲ ꓕꓯ ꓡꓰ ꓫꓬꓹ ꓧꓪ ꓤ ꓐꓴ ꓙꓴ ꓗꓽ ꓖꓶ ꓔ ꓥ꓿ ꓫꓵꓽ ꓘꓶꓽ ꓕꓲ ꓘꓶꓽ ꓗꓪ ꓬꓳ-ꓦ ꓕꓳ 5 ꓕꓱ 29 ꓝꓲꓸ ꓗꓪ ꓙꓲˍ ꓟ ꓬꓰ-ꓢꓴ ꓠꓬ ꓢꓯꓼ ꓟꓬ ꓟꓶ ꓠꓹ ꓟ ꓥꓶ ꓟ ꓬꓰ ꓗꓷ ꓢꓴ ꓠꓬ ꓐꓯ ꓟꓴ ꓘꓶꓽ ꓟꓶ ꓠꓹ ꓟ ꓢꓯꓸ ꓬꓲꓼ ꓡ ꓥꓳ꓿ ꓫꓬꓹ ꓧꓪ ꓤ ꓐꓴ ꓫꓵꓻ ꓟ ꓠꓬ ꓟꓲ ꓠꓯ ꓕꓯꓽ ꓢꓲ ꓗꓪ ꓕꓲ ꓣꓳ ꓕꓲ ꓣꓳ ꓥꓳ ꓣꓳ ꓮꓽ ꓙꓵ ꓔꓯ ꓬꓯꓼ ꓗꓷꓳ꓿ ꓖꓳ ꓡꓱ ꓥ ꓟꓲ ꓢꓯꓸ ꓬꓲꓼ ꓡ ꓟ ꓗꓪ ꓥ ꓟꓲ ꓟꓽ ꓫꓱꓸ ꓡꓯꓽ ꓘꓳˍ ꓐꓴ ꓫꓬꓹ ꓧꓪ ꓤ ꓐꓴ ꓟꓽ ꓙꓲˍ ꓟ ꓥꓶˍ ꓟ ꓥꓶ ꓟ ꓬꓰ ꓗꓷ ꓢꓴ ꓠꓬ ꓐꓯ ꓟꓴ ꓘꓶꓽ ꓠꓹ ꓟ ꓢꓯꓸ ꓬꓲꓼ ꓡ ꓥꓳ꓿ ꓕꓱ ꓡꓱ ꓐꓯˍ ꓟ ꓙꓲˍ ꓟ ꓬꓰ ꓢꓴ ꓠꓬ ꓮꓸ ꓫꓵ ꓟꓶ ꓠꓹ ꓟ ꓥ ꓢꓯꓼ ꓟꓬ ꓟꓶ ꓠꓹ ꓟ ꓢꓯꓸ ꓬꓲꓼ ꓡ ꓥꓳ꓿ ꓮ ꓟꓯꓼ꓿ ꓕꓲ ꓟꓬ ꓛꓲ ꓠꓲꓹ ꓘꓪ ꓫꓱꓸ ꓙꓲ ꓐꓯ ꓘꓶ ꓣꓳ ꓔꓯ ꓟꓸ ꓖꓶ ꓔ꓾ ꓟꓽ ꓛꓲ ꓕꓯ ꓡꓰ ꓙꓴ ꓗꓽ ꓖꓶ ꓔ꓾ ꓕꓱ ꓡꓱ ꓗꓪ ꓛꓲ ꓬꓰ-ꓢꓴ ꓡꓰ ꓙꓴ ꓗꓽ ꓖꓶ ꓔ ꓡ ꓐꓯˍ ꓟꓲ ꓣꓳ ꓠꓬ ꓬꓰ-ꓢꓴ ꓕꓵꓼ ꓪ ꓬꓰ-ꓢꓴ ꓙ ꓖꓴ ꓪꓴ-ꓢ ꓙ ꓖꓴ ꓔꓯ ꓟꓽ ꓛꓳ ꓢꓲ ꓠꓬꓲ ꓟꓲ ꓠꓯ ꓙ ꓖꓴ ꓥ ꓥꓶ ꓟ ꓬꓲ ꓫꓵꓽ ꓬꓲ ꓙꓰ ꓣꓳ ꓮꓽ ꓘꓶꓸ ꓐꓯ ꓚꓬꓹ ꓠꓬ ꓥꓶˍ ꓟ ꓖꓶ ꓐꓯ ꓥꓳ ꓟꓽ ꓥ꓿ ꓬꓲ ꓢꓯꓼ ꓔꓶ ꓔ ꓟ ꓫꓱ ꓫꓱ ꓮꓽ ꓘꓶꓸ꓿ ꓮ ꓡꓲ ꓠꓬꓲ ꓣꓳ ꓕꓱ ꓡꓱ ꓫꓵꓽ ꓬꓰ ꓔꓬ ꓥꓳ ꓐꓯ ꓥꓳ ꓐꓯ ꓠꓬꓲ ꓮ ꓡꓲ ꓥ ꓟꓲ ꓐꓯ ꓟꓴ ꓘꓶꓽˍ ꓟ ꓗꓪ ꓢꓯꓼ ꓡ ꓥꓳ꓿ ꓙꓲˍ ꓟ ꓧꓹ ꓟ ꓬꓰ-ꓢꓴ ꓠꓬ ꓢꓯꓼ ꓟꓬ ꓟꓶ ꓠꓹ ꓟ ꓢꓯꓼ ꓡ ꓥꓳ꓿ ꓮ ꓕꓯ ꓬꓰ-ꓢꓴ ꓡꓰ ꓙꓳ ꓖꓶ ꓔ ꓟ ꓐꓯ ꓘꓶ ꓫꓵꓻ ꓘꓶ ꓕꓲ ꓘꓶ ꓦꓲ ꓘꓶ ꓕꓲ ꓘꓶ ꓗꓪ ꓬꓳ-ꓦ ꓕꓳ 15 ꓕꓱ 12 ꓝꓲꓸ ꓗꓪ ꓕꓱ ꓟ ꓠꓬ ꓕꓵꓼ ꓪ ꓓꓻ ꓟ ꓐꓯ ꓘꓶ ꓥꓳ꓿ ꓥꓪ ꓠꓴ ꓪꓽ ꓔꓯ ꓠꓲꓹ ꓠꓴˍ ꓟ ꓡꓰ ꓐꓰ ꓠꓴ ꓪꓽ ꓕꓲ ꓣꓳ ꓛꓳꓽ ꓕꓲ ꓣꓳ ꓠꓲꓹ ꓠꓴ ꓡꓯꓽ ꓘꓳ ꓠꓹ ꓟ ꓠꓬ ꓥꓪ ꓕꓵꓼ ꓪ ꓥ ꓡꓳ꓿ ꓮ ꓕꓯ ꓕꓲ ꓣꓳ ꓔꓯ ꓠꓲꓹ ꓠꓴ ꓕꓲ ꓣꓳ ꓔꓯ ꓠꓲꓹ ꓜꓳ ꓟꓽ ꓐꓯˍ ꓟ ꓠꓴ ꓪꓽ ꓕꓲ ꓣꓳ ꓡꓰ ꓕꓲ ꓣꓳ ꓮ ꓡꓲ ꓐꓯˍ ꓠꓲꓹ ꓠꓵ ꓡꓯꓽ ꓘꓳ ꓕꓱ ꓡꓱ ꓐꓯˍ ꓟ ꓔꓯ ꓧꓪ ꓧꓪ ꓐꓯ ꓥꓳ ꓟꓽ ꓥ꓿ ꓣꓳ ꓟꓲ ꓠꓯ ꓡ ꓞꓳ ꓬꓲ ꓫꓱꓹ ꓣꓳ ꓔꓯ ꓠꓲꓹ ꓠꓵ ꓢꓴ ꓔꓯ ꓡꓰ ꓣꓳ ꓠꓲꓹ ꓠꓴ ꓐ ꓡ꓿ ꓣꓳ ꓔꓯ ꓟꓽ ꓠꓲꓹ ꓠꓵ ꓢꓴ ꓔꓯ ꓠꓬ ꓮꓽ ꓘꓶꓸ ꓠꓲꓹ ꓠꓽ ꓠꓲꓹ ꓠꓵ ꓟꓽ ꓐ ꓡ꓿ ꓕꓱ ꓡꓱ ꓫꓵꓽ ꓒꓬꓱꓽ ꓖꓶ ꓙꓳ ꓗꓪ ꓟ ꓫꓬꓹ ꓪ ꓤ ꓐꓴ ꓣꓳ ꓬꓲ ꓫꓱꓹ ꓬꓲ ꓑꓲꓽ ꓞꓲ ꓑꓲꓽ ꓞꓲ ꓐꓯ ꓣꓳ ꓬꓲ ꓫꓱꓹ ꓕꓱ ꓡꓱ ꓫꓵꓽ ꓣꓳ ꓠꓲꓹ ꓢꓯꓹ ꓕꓱ ꓡꓱ ꓫꓵꓽ ꓖꓶ ꓙꓳ ꓗꓪ ꓥ ꓫꓬꓹ ꓪ ꓤ ꓐꓴ꓿ ꓮ ꓡꓲ ꓠꓬꓲ ꓕꓲ ꓣꓳ ꓛꓳꓽ ꓕꓲ ꓣꓳ ꓠꓲꓹ ꓠꓴ ꓡꓯꓽ ꓘꓳˍ ꓟ ꓕꓱ ꓟ ꓠꓽ ꓢꓲ ꓒꓽ ꓬꓲ ꓕꓵꓼ ꓪ ꓥ ꓡꓳ ꓐꓰ ꓣꓳ ꓠꓲꓹ ꓟ ꓗꓪ ꓓꓴꓽ ꓙ ꓛꓲ ꓝꓲ ꓠꓲꓹ ꓟ ꓗꓪ ꓗꓷ ꓔ ꓖꓳ ꓡꓱ ꓥꓳ ꓐꓯ ꓠꓴ ꓕꓲ ꓣꓳ ꓡꓰ ꓕꓲ ꓣꓳ ꓔꓯ ꓠꓲꓹ ꓠꓵ ꓐ ꓡ ꓥꓳ꓿ ꓮ ꓡꓲ ꓠꓬꓲ ꓠꓬꓲꓸ ꓠꓬꓲ ꓣꓳ ꓔꓯ ꓡꓰ ꓬꓰ-ꓢꓴ ꓔꓯ ꓣꓳ ꓟꓽ ꓢꓷꓸ ꓧꓶꓸ ꓕꓯ ꓐꓯˍ ꓟ ꓮ ꓪꓴꓽ ꓟꓽ ꓠꓲꓹ ꓠꓵ ꓧꓶꓸ ꓕꓯ ꓡꓰ ꓥꓳ ꓕꓲ ꓣꓳ ꓕꓳ ꓗꓪ ꓡꓰ ꓐꓯˍ ꓬꓲ ꓧꓶꓸ ꓕꓯ ꓣꓳ ꓔꓯ ꓡꓰ ꓐꓯˍ ꓠꓲꓹ ꓠꓵˍ ꓡꓳ ꓐꓯˍ ꓟ ꓕꓱ ꓬꓲ ꓧꓶꓸ ꓕꓯ ꓣꓳ ꓔꓯ ꓠꓲꓹ ꓠꓵˍ ꓟ ꓑꓶꓸ ꓓꓴ ꓠꓬꓲ ꓬꓲ ꓤ ꓔꓲ ꓟꓲ ꓠꓯ ꓗꓪ ꓖꓶ ꓩꓴ ꓡ ꓢꓲ ꓣꓳ ꓔꓯ ꓝꓴꓲ ꓗꓪ ꓐꓰ ꓥ ꓟꓲ ꓫꓴꓹ ꓣꓳ ꓗꓷ ꓕꓲ ꓞꓲꓼ ꓕꓲ ꓔꓯꓹ ꓟ ꓕꓲ ꓞꓲꓼ ꓕꓲ ꓑ ꓟ ꓢꓯꓼ ꓟꓬ ꓣꓳ ꓔꓯ ꓝꓸ ꓖꓶ ꓡꓳ꓿ ꓕꓱ ꓟ ꓠꓬ ꓬꓲ ꓠꓵ ꓠꓲꓹ ꓓꓽ ꓟ ꓟꓳꓸ ꓖꓶˍ ꓟ ꓥꓳ꓿ ꓡꓯꓼ ꓐꓳ ꓔꓶꓸ ꓓꓴ ꓗꓪ ꓬꓰ-ꓢꓴ ꓫꓵꓻ ꓙˍ ꓟ ꓕꓱ ꓟ ꓠꓬ ꓪꓴ-ꓢ ꓠꓵ ꓠꓲꓹ ꓓꓽ ꓟ ꓣꓳ ꓔꓯ ꓟꓳꓸ ꓖꓶ ꓡ ꓟ ꓥꓳ꓿ ꓖꓳ ꓟ ꓐꓴ ꓡꓳ ꓠꓴ ꓪꓽ ꓥꓪ ꓠꓴ ꓪꓽ ꓔꓯ ꓠꓲꓹ ꓠꓴˍ ꓟ ꓡꓰ ꓐꓰ ꓠꓴ ꓪꓽ ꓕꓲ ꓣꓳ ꓛꓳꓽ ꓕꓲ ꓣꓳ ꓠꓲꓹ ꓠꓴ ꓡꓯꓽ ꓘꓳ ꓕꓱ ꓡꓱ ꓐꓯˍ ꓥ꓿ ꓪꓴ-ꓢ ꓠꓬ ꓣꓳ ꓢꓲ ꓒꓽ ꓠꓬ ꓟꓲ ꓠꓯ ꓡ ꓞꓳ ꓮꓽ ꓚꓵꓸ ꓔꓯ ꓠꓲꓹ ꓠꓵ ꓢꓴ ꓥꓳ꓿ ꓬꓲ ꓔꓯ ꓡ ꓢꓴ ꓮꓽ ꓚꓵꓸ ꓔꓯ ꓠꓬ ꓘꓴꓻ ꓣꓳˍ ꓡꓳ꓿ ꓟꓽ ꓕ ꓕꓽ ꓘꓴꓻ ꓣꓳˍ ꓡꓳ꓿ ꓮ ꓠꓬ ꓠꓬꓲꓸ ꓠꓬꓲ ꓣꓳ ꓢꓯꓸ ꓔꓬ ꓟ ꓦꓬꓼ ꓠꓬꓲ ꓗꓪ ꓫꓵꓽ ꓤ ꓧꓪ ꓤ ꓐꓴ ꓠꓲꓹ ꓜꓳ ꓡꓯꓽ ꓘꓳˍ ꓟ ꓥ꓿ ꓕꓱ ꓡꓱ ꓫꓵꓽ ꓠꓲꓹ ꓟ ꓗꓷ ꓡꓯꓽ ꓘꓳˍ ꓟ ꓕꓽ ꓬꓰ ꓡꓯ꓿ ꓕꓱ ꓡꓱ ꓪꓴꓸ ꓡꓯꓽ ꓘꓳ ꓠꓲꓹ ꓫꓵˍ ꓥ꓿ ꓕꓱ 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 ꓠꓲꓹ ꓠꓴ ꓡꓯꓽ ꓘꓳ ꓠ ꓔ꓿ ꓮꓸ ꓫꓵ ꓑꓶꓸ ꓓꓴ ꓮꓽ ꓙꓵ ꓢꓴ ꓠꓬ ꓪꓴ-ꓢ ꓤ ꓠꓱ ꓥꓳ꓿ ꓔꓲ ꓦꓲ ꓗꓪ ꓔꓬ ꓠꓹ ꓟ ꓥꓳ꓾ ꓬꓲ ꓤ ꓬꓲ ꓠꓱ ꓐꓴ ꓥꓳ꓿ ꓮ ꓡꓲ ꓕꓱ ꓥ ꓟꓲ ꓣꓳ ꓧꓪꓸ ꓛꓲ ꓡꓯ ꓦꓬꓼ ꓙꓳ ꓠꓬꓲ ꓙꓳˍ ꓟ ꓗꓪ ꓣꓳ ꓓꓵꓽ ꓙ ꓠꓬꓲ ꓧꓪꓸ ꓛꓲ ꓠꓬꓲ ꓕꓲ ꓦ ꓕꓳ 31 ꓝꓲꓸ ꓗꓪ ꓥꓪ ꓠꓬ ꓣꓳ ꓠꓬ ꓠꓲꓹ ꓠꓴ ꓡꓯꓽ ꓘꓳ ꓠ ꓗꓹ ꓡꓳ ꓐꓯˍ ꓟ ꓕꓱ ꓟ ꓠꓬ ꓬꓲ ꓚꓰ ꓬꓲ ꓪꓴꓸ ꓗꓪ ꓐꓰ ꓠꓴ ꓪꓽ ꓑ ꓙꓽ ꓗꓷ ꓟ ꓕꓵꓼ ꓪ ꓥ ꓡꓳ꓿ ꓬꓲ ꓚꓰ ꓬꓲ ꓪꓴꓸ ꓗꓪ ꓐꓰ ꓠꓴ ꓪꓽ ꓑ ꓙꓽ ꓗꓷ ꓟ ꓕꓵꓼ ꓪ ꓥ ꓡꓳ꓿ ꓣꓳ ꓠꓬ ꓠꓲꓹ ꓠꓴ ꓡꓯꓽ ꓘꓳ ꓠ ꓗꓹ ꓡꓳ ꓐꓯˍ ꓟ ꓠꓬ ꓕꓱ ꓡꓱ ꓐꓯˍ ꓟ ꓬꓲ ꓚꓰ ꓬꓲ ꓪꓴꓸ ꓗꓪ ꓐꓰ ꓥ ꓠꓬ ꓡꓳꓹ ꓬꓲ ꓗꓪ ꓛꓲ ꓥꓳ ꓬꓲ ꓟꓶꓽ ꓗꓪ ꓛꓲ ꓐꓯ ꓡꓰ ꓐꓯ ꓕꓲ ꓣꓳ ꓑ ꓙꓽˍ ꓟ ꓪꓴ-ꓢ ꓐꓯ ꓘꓶꓽ ꓗꓪ ꓐꓰ ꓬꓰ-ꓢꓴ ꓡꓰ ꓙꓳ ꓗꓽ ꓖꓶˍ ꓟ ꓗꓪ ꓐꓰ ꓐꓯ ꓘꓶꓽ ꓑ ꓙꓽˍ ꓟ ꓗꓪ ꓐꓰ ꓣꓳ ꓢꓲ ꓒꓽ ꓬꓲ ꓕꓵꓼ ꓪ ꓓꓽ ꓟ ꓥꓳ ꓕꓱ ꓡꓱ ꓐꓯ꓿ ꓕꓵꓼ ꓪ ꓓꓽ ꓟ ꓥ ꓕꓯ ꓠꓬ ꓣꓳ ꓟꓽ ꓛꓳ ꓟꓽ ꓓ꓿ ꓟꓲ ꓠꓯ ꓗꓪ ꓢꓲ ꓒꓽ ꓕꓵꓼ ꓪ ꓓꓳ ꓡ ꓠꓬ ꓮꓽ ꓟ ꓥ ꓟꓲ ꓛꓳ ꓛꓲˍ ꓡꓳ꓿ ꓫꓬꓹ ꓧꓪ ꓤ ꓐꓳ ꓥ ꓟꓽ ꓥ꓿ ꓮ ꓠꓬ ꓬꓰ-ꓢꓴ ꓣꓳ ꓢꓲ ꓒꓽ ꓬꓲ ꓕꓵꓼ ꓪ ꓠꓴ ꓪꓽ ꓕꓲ ꓣꓳ ꓕꓲ ꓣꓳ ꓠꓲꓹ ꓠꓴ ꓡꓯꓽ ꓘꓳ ꓐꓯ ꓕꓯ ꓠꓲꓹ ꓠꓴ ꓡꓯꓽ ꓘꓳ ꓠ ꓔ ꓥꓳ꓿ ꓪꓴ-ꓢ ꓠꓬ ꓣꓳ ꓢꓲ ꓒꓽ ꓬꓰ-ꓢꓴ ꓠꓬ ꓣꓳ ꓔꓯ ꓕꓲ ꓘꓶꓸ ꓛꓲ ꓠꓲꓹ ꓠꓴˍ ꓟ ꓑꓶꓸ ꓓꓴ ꓠꓬꓲ ꓢꓷꓸ ꓕꓳ ꓗꓪ ꓡꓰ ꓐꓯˍ ꓠꓴ ꓪꓽ ꓠꓬ ꓕꓲ ꓙꓽ ꓠꓲꓹ ꓡꓲ ꓕꓲ ꓢꓯꓼ ꓕꓲ ꓦ ꓡꓱꓸ ꓮ ꓡꓲ ꓐꓯˍ ꓠꓴ ꓢꓲ ꓒꓽ ꓔꓯ ꓠꓲꓹ ꓠꓵ ꓠ ꓗꓹ ꓡꓳ꓿ ꓠꓴ ꓚꓲ ꓛꓬ ꓔꓯ ꓠꓲꓹ ꓠꓴˍ ꓟ ꓡꓰ ꓐꓰ ꓠꓴ ꓛꓳꓽ ꓕꓲ ꓛꓳꓽ ꓔꓯ ꓥ ꓡꓱ ꓐꓯˍ ꓠꓲꓹ ꓠꓴ ꓡꓯꓽ ꓘꓳ ꓠ ꓗꓹ ꓡꓳ꓿ ꓕꓱ ꓡꓱ ꓐꓯˍ ꓥ꓿ ꓖꓳ ꓟ ꓑꓶꓸ ꓓꓴ ꓠꓬꓲꓸ ꓠꓬꓲ ꓟꓶꓼ ꓘꓶꓽ ꓗꓪ ꓣꓳ ꓢꓲ ꓒꓽ ꓬꓰ-ꓢꓴ ꓙꓲ-ꓢꓴ ꓡꓰ ꓙꓴ ꓗꓽ ꓖꓶˍ ꓟ ꓐꓯ ꓘꓶꓽ ꓗꓪ ꓐꓰ ꓣꓳ ꓢꓯꓼ ꓖꓶ ꓡꓯꓽ ꓘꓳ ꓗꓷˍ ꓟ ꓬꓲ ꓪꓴꓸ ꓕꓲ ꓘꓶꓽ ꓗꓪ ꓠꓬ ꓡꓲꓹ ꓙꓰ ꓓꓴ ꓚꓱꓹ ꓟꓽ ꓙꓳˍ ꓟ ꓠꓬꓲꓽ ꓘꓶꓽ ꓕꓲ ꓘꓶꓽ ꓗꓪ ꓠꓬ ꓟꓷꓽ ꓠꓷꓹ ꓝꓸ ꓢꓴ ꓔꓯ ꓘꓳ ꓣꓴ ꓢꓴ ꓠꓬ ꓡꓯꓼ ꓫꓴ ꓟꓶˍ ꓟ ꓢ ꓫꓵꓽ ꓕꓲ ꓫꓵꓽ ꓠꓬ ꓕꓲ ꓟꓲ ꓠꓯ ꓡꓰ ꓠꓴ ꓒꓳꓹ ꓟꓴ ꓥ ꓟꓲ ꓐꓳ ꓶ ꓮ ꓟꓬ ꓛꓲ ꓙꓳˍ ꓡ ꓐꓯ ꓚꓲ ꓛꓬ ꓢꓯꓼ ꓟꓬ ꓒꓲꓼ ꓠꓬ ꓙꓲ ꓖꓴ ꓟꓽ ꓙꓳ ꓐꓯˍ ꓟ ꓣꓳ ꓔꓯ ꓙꓳ ꓗꓽ ꓖꓶˍ꓿ ꓡꓲ ꓘꓶꓽ ꓕꓲ ꓘꓶꓽ ꓗꓪ ꓠꓬ ꓟꓸ ꓒꓬꓹ ꓢꓴ ꓗꓪ ꓐꓰ ꓟꓽ ꓧꓳꓽ ꓪꓴꓸ ꓙꓰ ꓠꓹ ꓟ ꓜꓽ ꓟꓳ ꓠꓹ ꓟ ꓣꓳ ꓔꓯ ꓙꓳ ꓗꓽ ꓖꓶˍ꓿ ꓥꓪ ꓘꓶꓽ ꓕꓲ ꓘꓶꓽ ꓗꓪ ꓠꓬ ꓪꓴ-ꓢ ꓐꓯ ꓘꓶꓽ ꓑ ꓙꓽ ꓢꓴ ꓠꓬ ꓬꓰ-ꓢꓴ ꓬꓲ ꓟꓹ ꓟ ꓐꓰ ꓬꓲ ꓬꓲꓼ ꓠꓬꓲ ꓐꓴ ꓥ ꓡꓳ ꓐꓰ ꓐꓯˍ ꓟ ꓛꓳ ꓘꓶꓽ ꓕꓲ ꓘꓶꓽ ꓗꓪ ꓣꓳ ꓟ ꓗꓹ ꓘꓶꓽ ꓗꓪ ꓓꓵꓽ ꓙꓰ ꓢ ꓖꓪ ꓓꓵꓽ ꓙꓰ ꓟꓽ ꓐ ꓡ ꓟ ꓙꓳˍ ꓡꓳ꓿ ꓡ ꓞꓳ ꓮꓽ ꓟꓬꓹ ꓙꓳˍ ꓥꓳ꓿ ꓫꓵꓽ ꓘꓶꓽ ꓕꓲ ꓘꓶꓽ ꓗꓪ ꓠꓬ ꓙꓲˍ ꓟ ꓬꓰ-ꓢꓴ ꓠꓬ ꓢꓯꓼ ꓟꓬ ꓟꓶ ꓠꓹ ꓟ ꓢꓯꓸ ꓬꓲꓼ ꓡ ꓥꓳ꓿ ꓥꓶˍ ꓟ ꓬꓰ-ꓢꓴ ꓠꓬ ꓐꓯ ꓟꓴ ꓘꓶꓽ ꓠꓹ ꓟ ꓢꓯꓸ ꓬꓲꓼ ꓡ ꓥ ꓐꓯˍ ꓟ ꓣꓳ ꓔꓯ ꓕꓱ ꓡꓱ ꓙꓳ ꓗꓽ ꓖꓶˍ ꓬꓲ ꓟꓶ ꓗꓪ ꓠꓬ ꓬꓰ-ꓢꓴ ꓣꓳ ꓢꓲ ꓒꓽ ꓣꓳ ꓔꓯ ꓠꓲꓹ ꓠꓴˍ ꓟ ꓡꓰ ꓐꓰ ꓣꓳ ꓥ ꓟꓲ ꓕꓲ ꓣꓳ ꓛꓳꓽ ꓕꓲ ꓣꓳ ꓠꓲꓹ ꓠꓴ ꓡꓯꓽ ꓘꓳ ꓠ ꓗꓹ ꓡꓳ ꓐꓰ ꓣꓳ ꓔꓯ ꓕꓱ ꓡꓱ ꓙꓳ ꓗꓽ ꓖꓶ ꓔ꓿ ꓕꓱ ꓟ ꓠꓬ ꓞꓲ ꓪꓽ ꓓꓽ ꓟ ꓥꓳ꓿ ꓖꓳ ꓡꓱ ꓠꓬꓲ ꓠꓬꓲꓸ ꓠꓬꓲ ꓣꓳ ꓬꓰ-ꓢꓴ ꓡꓰ ꓙꓳ ꓗꓽ ꓖꓶˍ ꓟ ꓐꓯ ꓘꓶ ꓮꓽ ꓟꓬꓹ ꓙꓳˍ꓿ ꓖꓳ ꓡꓱ ꓥ ꓟꓲ ꓣꓳ ꓕꓱ ꓡꓱ ꓦꓰꓼ ꓘꓶꓽ ꓛꓲ ꓢꓳ ꓗꓷꓳ꓿ ꓮ ꓡꓲ ꓕꓱ ꓥ ꓟꓲ ꓬꓰ-ꓢꓴ ꓡꓰ ꓙꓳ ꓗꓽ ꓖꓶˍ ꓟ ꓐꓯ ꓘꓶ ꓔꓯ ꓣꓳ ꓧꓪꓸ ꓛꓲꓽ ꓢꓲ ꓦꓬꓼ ꓙꓳ ꓠꓬꓲ ꓙꓳˍ ꓟ ꓝꓲꓸ ꓗꓪ ꓣꓳ ꓫꓬꓹ ꓔꓱꓹ ꓠ ꓔꓳꓸ ꓫꓵꓽ ꓙꓳˍ ꓖꓶ ꓫꓬꓹ ꓔꓱꓹ ꓡꓯ꓾ ꓡꓳ ꓗꓷ ꓠ ꓔꓳꓸ ꓫꓵꓽ ꓙꓳˍ ꓥ ꓟꓲ ꓡꓳ ꓗꓷ ꓡꓯ꓿ ꓖꓳ ꓡꓱ ꓢꓲ ꓠꓬꓲ ꓣꓳ ꓢꓯꓸ ꓔꓬ ꓟ ꓮꓽ ꓙꓵ ꓗꓪ ꓢꓲ ꓒꓽ ꓠꓯꓸꓼ ꓗꓪ ꓣꓳ ꓔꓬ ꓢꓲ ꓪ ꓜꓲ ꓬꓲ ꓔꓯ ꓕꓲ ꓡꓰ ꓝꓲ ꓡꓯ꓿ ꓬꓲ ꓡꓰ ꓙꓳ ꓗꓽ ꓖꓶˍ ꓟ ꓐꓯ ꓘꓶ ꓔꓯ ꓣꓳ ꓠꓲꓹ ꓟ ꓗꓪ ꓚꓵ ꓓ ꓢꓲ ꓧꓪꓸ ꓛꓲꓽ ꓜ ꓟꓳ ꓓꓴ ꓬꓰ ꓡꓯ ꓐꓯ ꓓꓴ ꓟ ꓪꓴ-ꓢ ꓐꓯ ꓘꓶ ꓗꓪ ꓐꓰ ꓢꓯꓼ ꓖꓶ ꓡꓯꓽ ꓘꓳˍ ꓟ ꓠꓬ ꓕꓱ ꓟꓬ ꓛꓲ ꓥꓳ꓿ ꓑ ꓙꓽ ꓢꓴ ꓮꓽ ꓙꓵ ꓢꓴ ꓕꓯꓽ ꓢꓲ ꓗꓪ ꓪꓴ-ꓢ ꓢꓲ ꓡꓲ ꓟ ꓟꓶ ꓝꓲ ꓟꓸ ꓟꓲ ꓐꓱ ꓪꓽ ꓘꓴ ꓢꓯꓼ ꓠꓲ ꓢꓯꓸ ꓔꓬ ꓟ ꓥꓪ ꓠꓴꓽ ꓐꓹ ꓐ ꓠꓴ ꓔꓯ ꓮꓽ ꓘꓶꓸ ꓐꓰ ꓫꓸ ꓟꓳ꓿ ꓠꓬꓲꓸ ꓠꓬꓲ ꓢ ꓠꓬꓲ ꓟ ꓟꓶ ꓘꓶꓽ ꓗꓪ ꓥꓪ ꓠꓴꓽ ꓛꓲ ꓡ ꓟ ꓐꓰ ꓕꓲ ꓡꓰ ꓠꓴ ꓐꓯ ꓘꓶꓽ ꓥꓪ ꓠꓴꓽ ꓕꓱ ꓡꓱ ꓓꓵꓽ ꓙꓽ ꓗꓷꓳ ꓐꓹ ꓐ ꓪꓴ-ꓢꓺꓳ꓿ ꓢꓲ ꓒꓽ ꓬꓰ-ꓢꓴ ꓡꓰ ꓙꓳ ꓗꓽ ꓖꓶˍ ꓟ ꓐꓯ ꓘꓶꓽ ꓥꓪ ꓠꓴꓽ ꓕꓱ ꓡꓱ ꓦꓰꓼ ꓘꓶꓽ ꓛꓲ ꓥꓪ ꓠꓴꓽ ꓓꓵꓽ ꓙꓽ ꓗꓷꓳ꓿ ꓠꓴ ꓡꓰ ꓙꓳ ꓗꓽ ꓖꓶˍ ꓟ ꓐꓯ ꓘꓶꓽ ꓕꓱ ꓟ ꓠꓬ ꓚꓵ ꓚꓵ ꓥꓪ ꓠꓴꓽ ꓠꓬ ꓐꓯ ꓟꓴ ꓘꓶꓽˍ ꓟ ꓗꓪ ꓟꓽ ꓓꓴꓽ ꓡꓰ ꓠꓹ ꓟ꓾ ꓛꓬꓽ ꓟꓴꓽ ꓗꓪ ꓟꓽ ꓓꓴꓽ ꓡꓰ ꓠꓹ ꓟ꓾ ꓟꓽ ꓛꓲ ꓕꓯ ꓡꓰ ꓠꓴ ꓡꓰ ꓙꓳ ꓗꓽ ꓖꓶ ꓔ ꓟ ꓥ ꓡꓳ꓿ ꓠꓬꓲ ꓠꓬꓲ ꓑ ꓙꓽ ꓢꓴ ꓮ ꓡꓲ ꓕꓲ ꓣꓳ ꓥ ꓟꓲ ꓠꓲꓹ ꓟ ꓘꓴꓽ ꓗꓪ ꓚꓲ ꓓ ꓢꓲ ꓥꓪ ꓠꓴꓽ ꓟꓲ ꓠꓯ ꓗꓪ ꓢꓯꓸ ꓔꓬ ꓕꓯ ꓜ ꓟꓳ ꓐ ꓡ ꓝꓲ꓿ ꓢꓲꓽ ꓫꓬ ꓟ ꓡꓰ ꓥꓪ ꓔꓯ ꓬꓰ ꓙ ꓡꓯ ꓔꓳꓹ ꓠꓷꓼ ꓖꓶ ꓡꓯ ꓐꓰ ꓠꓴ ꓐꓯ ꓘꓶꓽ ꓟꓽ ꓟꓲ ꓡꓰ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿